ꓖꓼ ꓠꓲꓹ ꓟꓲ ꓠꓽ ꓛꓳꓼ ꓠꓬꓲ ꓟꓶꓼ ꓘꓶꓽ ꓗꓪ ꓣꓳ ꓕꓱ ꓡꓰ ꓬꓲ ꓙꓵꓹ ꓕꓲ ꓟ ꓣꓴ ꓢꓲ ꓠꓬꓲ ꓪꓴ-ꓢ ꓐꓯ ꓘꓶꓽ ꓕꓲ ꓧꓪꓹ ꓕꓱ ꓡꓰ ꓐꓱ ꓡꓯꓽ ꓘꓳ ꓢꓳ ꓡꓯꓽ ꓘꓳ ꓠꓬ ꓮꓽ ꓘꓶꓸ ꓠꓲꓹ ꓗꓪ ꓫꓵˍ ꓥꓳ꓿ ꓖꓳ ꓕꓲ ꓠꓬꓲ ꓟ ꓥ ꓖꓶ ꓐꓯ ꓗꓽ ꓗꓪ ꓕꓲ ꓧꓪꓹ ꓖꓰ ꓠ ꓗꓹ ꓢꓲ ꓒꓽ ꓟ ꓤ ꓐꓴ ꓣꓳ ꓓꓽ ꓟ ꓗꓪ ꓡꓰ ꓖꓰ ꓠ ꓗꓹ ꓮ ꓕꓽ ꓣꓳ ꓪꓴ-ꓢ ꓟꓲꓽ ꓬꓰ ꓓꓴ ꓟ ꓬꓲ ꓪꓽ ꓖꓶ ꓠꓴ ꓮꓸ ꓫꓵ ꓬꓰ ꓐꓯ ꓢ ꓞꓲ ꓠꓹ ꓟꓲ ꓕꓱ ꓡꓱ ꓬꓰ ꓥ ꓐꓯ ꓕꓽ ꓮ ꓕꓱ ꓡꓱ ꓕꓱ ꓡꓱ ꓥ ꓖꓳ ꓡꓱ ꓖꓳ ꓡꓱ ꓥ ꓠꓴ ꓮ ꓡꓲ ꓙꓽ ꓮ ꓡꓯ ꓡꓰ ꓥ ꓐꓯ ꓢ ꓞꓲ ꓠꓹ ꓠꓽ ꓠꓲ ꓮꓽ ꓙꓵ ꓟꓲ ꓠꓯ ꓞꓳ ꓤ ꓙꓲˍ ꓟ ꓞꓳ ꓤ ꓛꓱꓼ ꓡ ꓝꓲ ꓐꓯ ꓢꓲ ꓟꓸ ꓔꓳ ꓫꓵꓽ ꓥ ꓐꓯˍ ꓥ ꓠꓽ ꓥꓳ꓿ ꓪꓴꓸ ꓡꓰ ꓖꓶ ꓟꓽ ꓫꓱꓸ ꓡꓯꓽ ꓘꓳ ꓫꓵꓽ ꓗ ꓘꓶꓸ ꓙꓳˍ ꓪ ꓐꓯ ꓠꓴ ꓪꓽ ꓠꓲꓹ ꓟ ꓔ ꓔꓲ ꓠꓲꓸ ꓐꓯ ꓢꓴ ꓟ ꓮ ꓡꓲ ꓟꓽ ꓪꓽ ꓡꓯꓽ ꓘꓳ ꓐꓯ ꓢꓴ ꓫꓵꓽ ꓤ ꓔꓯ ꓪꓴꓸ ꓡꓰ ꓕꓱ ꓮ ꓧꓳ ꓗ ꓠꓬꓲ ꓪꓴꓸ ꓫꓵꓽ ꓠꓯ ꓙ ꓟꓶ ꓙ ꓟꓶ ꓠꓬꓲ ꓕꓽ ꓠꓽ ꓠꓲ ꓦ ꓡꓱ ꓚꓱꓹ ꓥ ꓕ ꓑꓳꓸ ꓠꓬ ꓙꓵꓻ ꓫꓵꓽ ꓐꓯ ꓓꓻ ꓥꓳ ꓟꓽ ꓥ꓿ ꓕꓲ ꓐꓱ ꓟ ꓠꓯ ꓠꓲ ꓮ ꓔꓯ ꓠꓬꓽ ꓜꓲ ꓢꓲ ꓛꓳꓽ ꓒꓯꓹ ꓔꓯ ꓡꓰ ꓠꓹ ꓟꓽ ꓗꓴꓸ ꓟꓳ ꓮ ꓔꓯ ꓩꓴ ꓠꓬꓽ ꓜꓲ ꓫꓵꓽ ꓗꓳ ꓛꓬ ꓬꓲ ꓡꓲ ꓟ ꓡꓰ ꓜꓲꓽ ꓣꓳ ꓫꓵꓽ ꓖꓶ ꓕꓲ ꓐꓱ ꓙꓳˍ ꓟ ꓥ꓿ ꓔꓯ ꓩꓴ ꓠꓬꓽ ꓜꓲ ꓬꓰ ꓪꓴꓸ ꓡꓰ ꓖꓶ ꓣꓳ ꓙꓵꓻ ꓠꓬꓹ ꓓꓴ ꓟ ꓦ ꓡꓱ ꓚꓱꓹ ꓕꓲ ꓟ ꓟ ꓡꓰ ꓣꓳ ꓙꓵꓻ ꓠꓬꓹ ꓓꓴ ꓕꓲ ꓟ ꓟ ꓔꓯ ꓟꓬꓱꓽ ꓗꓳ ꓓꓵ ꓓꓴ ꓢꓴ ꓕꓱ ꓡꓱ ꓐꓯ ꓥꓳ꓿ The Christian religion ꓟ ꓥ꓿ ꓠꓬꓲ ꓗꓷ ꓕꓲ ꓘꓶꓽ ꓟ ꓠꓽ ꓠꓲ ꓣꓳ ꓙꓵꓻ ꓠꓬꓹ ꓓꓴ ꓕꓲ ꓫꓴ ꓟ ꓠꓽ ꓠꓲ ꓪꓴ-ꓢ ꓐꓯ ꓘꓶꓽ ꓐꓯ ꓢꓲ The Holy Bible ꓥ꓿ ꓮ ꓠꓱ ꓟꓲ ꓠꓱ ꓕꓽ ꓠꓬꓲ ꓦ ꓘꓴ ꓛꓲ ꓗꓷ ꓙꓳ ꓧꓪ ꓒꓴ ꓟꓵ ꓗꓷ ꓥꓳ ꓠꓱ ꓐꓯ ꓟꓵ ꓗꓷ ꓥꓳ ꓕꓳ ꓶ ꓕꓲ ꓑꓶ ꓟ ꓔꓯ ꓠꓲ ꓢꓲꓽ ꓫꓬ ꓟ ꓕꓳ ꓶ The Holy Book ꓐꓱ ꓫꓵ꓿ ꓠꓬꓲ ꓗꓷ ꓕꓲ ꓘꓶꓽ ꓐꓯ ꓓꓴ ꓟ ꓠꓲ ꓮꓽ ꓘꓶꓸ ꓙꓲˍ ꓟ ꓕꓳ ꓶ The Good Book ꓐꓱ ꓫꓵ꓿ ꓮ ꓡꓲ ꓔ ꓠꓲ good ꓐꓯˍ ꓮ ꓡꓲ ꓔ ꓠꓲ ꓙꓲˍ ꓐꓯˍ ꓣꓳ ꓔꓯ ꓮ ꓡꓲ ꓢꓲ ꓠꓲ ꓙꓲˍ ꓟ ꓞꓳ ꓤ ꓛꓱꓼ ꓡ ꓠꓹ ꓟꓸ ꓠꓹ ꓟ ꓑꓶꓸ ꓓꓴ ꓠꓲ ꓕꓲ ꓟ ꓘꓶꓸ ꓙꓵꓹ ꓫꓵꓽ ꓕꓲ ꓑꓶ ꓥ꓿ ꓟꓽ ꓦ ꓡꓱ ꓢꓴ ꓕꓲ ꓗꓳ ꓡꓰ ꓐꓯ ꓗꓴ ꓔ ꓠꓲ ꓕꓽ ꓘꓴꓽ ꓕꓽ ꓠꓯ ꓐꓯ ꓓꓴ ꓕꓲ ꓕꓽ ꓗꓶꓸ ꓛꓳꓽ ꓒꓯꓹ ꓔꓯ ꓣꓳ ꓔꓯ ꓕꓽ ꓬꓰ ꓡ ꓝꓲ ꓙꓽ ꓟ ꓐꓯ ꓣꓳ ꓗꓷ ꓢꓴ ꓔꓯ ꓕꓽ ꓬꓰ ꓐꓯ ꓓꓴ ꓟ ꓠꓽ ꓟꓽ ꓦ ꓡꓱ ꓢꓴ ꓕꓲ ꓗꓳ ꓗꓪ ꓚꓳ ꓡꓰ ꓢꓳ ꓦꓳ ꓫꓬ ꓠꓯ ꓪꓴꓸ ꓡꓰ ꓕꓲ ꓟ ꓠꓽ ꓠꓲ ꓣꓳ ꓔꓯ ꓙꓲˍ ꓟ ꓚꓱꓹ ꓟꓸ ꓖꓶˍ ꓟ ꓕꓳ ꓶ ꓥ ꓐꓯ ꓢꓲ ꓪꓴꓸ ꓡꓰ ꓒꓵꓽ ꓗꓴ ꓔ꓿ ꓪꓴꓸ ꓡꓰ ꓗꓷ ꓬꓲ ꓠꓲꓹ ꓟ ꓟ ꓡꓰ ꓮꓸ ꓫꓵ ꓥ ꓟꓷꓽ ꓠꓷꓹ ꓕꓲ ꓔꓱꓹ ꓟ ꓓꓰꓽ ꓟꓽ ꓥ ꓟꓳ꓿ ꓮ ꓗꓪ ꓚꓳ ꓓꓳ ꓡꓳ ꓫꓵꓽ ꓥ ꓮ ꓡꓲ ꓫꓵꓽ ꓥ꓿ ꓬꓲ-ꓢꓷ-ꓡꓰ ꓞꓳ ꓫꓵꓽ ꓟ ꓬꓲ ꓘꓴꓽ ꓗꓪ ꓗꓷ ꓠꓲ ꓪꓴ-ꓢ ꓔꓯ ꓪꓴꓸ ꓡꓰ ꓙꓳ ꓒꓵꓽ ꓠꓬꓲ ꓫꓵꓽ ꓟꓽ ꓥ꓿ ꓟꓳ-ꓫꓲ ꓦꓬꓼ ꓠꓬꓲ ꓗꓪ ꓚꓳ ꓮ ꓡꓲ ꓗꓷ ꓣꓳ ꓡꓰ ꓢꓷꓸ ꓢꓴ ꓓꓰꓽ ꓟꓳ ꓞꓳ ꓞꓳ ꓬꓲ ꓙꓱꓽ ꓡꓰ ꓕꓲ ꓐꓱ ꓟ ꓘꓶꓸ ꓗꓹ ꓛꓲ ꓠ ꓟꓳꓻ ꓦ ꓟ ꓥ꓿ ꓪꓴꓸ ꓐꓯ ꓮ ꓟꓶ ꓦꓬꓼ ꓠꓬꓲ ꓗꓪ ꓖꓶ ꓠꓲ ꓬꓲ-ꓢꓷ-ꓡꓰ ꓕꓲ ꓐꓱ ꓟ ꓠꓽ ꓪꓴ-ꓢ ꓟꓽ ꓠꓬꓲ ꓐꓯ ꓢꓲ ꓖꓶ ꓪꓴꓸ ꓔꓲ ꓠꓬꓲ ꓮ ꓠꓲꓹ ꓕꓽ ꓗꓷ ꓗꓪ ꓬꓲ ꓪꓽ ꓕꓯ ꓟꓲ ꓗꓪ ꓟꓲ ꓬꓲꓼ ꓡ ꓢꓲ ꓠꓲ ꓬꓲ ꓤ ꓠꓱ ꓟ ꓥ ꓠꓴ ꓤ ꓠꓱ ꓐꓴ ꓕꓲ ꓓꓶꓽ ꓢꓳ ꓢꓴ ꓥꓳ꓿ ꓮ ꓠꓯ ꓠꓴ ꓪꓽ ꓬꓲ-ꓢꓷ-ꓡꓰ ꓞꓳ ꓤ ꓥꓳ ꓫꓬꓼ ꓠꓲ ꓗꓷ ꓠꓴ ꓪꓽ ꓗꓷ ꓮ ꓡꓲ ꓥ ꓐꓯ ꓥ ꓠꓴ ꓠꓽ ꓪꓴ-ꓢ ꓔꓯ ꓟꓽ ꓙꓵꓻ꓿ ꓪꓴ-ꓢ ꓠꓽ ꓡ ꓞꓳ ꓗꓪ ꓬꓲ ꓝꓲꓸ ꓫꓵꓽ ꓢꓲ ꓥ꓿ ꓦ ꓡꓱ ꓚꓱꓹ ꓑꓶꓸ ꓓꓴ ꓠꓲ ꓢꓰꓼ ꓡꓯꓽ ꓘꓳ ꓬꓲ ꓒꓽ ꓬꓲ ꓟ ꓡꓰ ꓫꓸ ꓪ ꓟꓽ ꓕꓱ ꓧꓳ꓿ ꓤ ꓠꓱ ꓔ ꓔꓲ ꓞꓳ ꓟꓳꓽ ꓡꓰ ꓧꓹ ꓡꓯꓽ ꓘꓳ꓿ ꓗꓴꓷꓼ ꓛꓳꓽ ꓗꓴꓷꓼ ꓡꓰ ꓢꓰꓼ ꓡꓯꓽ ꓘꓳ ꓝꓲ ꓢꓲ ꓟ ꓦ ꓡꓱ ꓚꓱꓹ ꓕꓲ ꓫꓵꓽ ꓑꓶꓸ ꓓꓴ ꓠꓲ ꓥ ꓐꓯꓳ ꓕꓱ꓿ ꓮ ꓡꓲ ꓖꓶ ꓙ ꓟꓶ ꓓꓴ ꓠꓽ ꓙꓳ ꓐꓴ ꓡꓯ ꓐꓯ ꓥ ꓡꓯ ꓮꓽ ꓘꓶꓸ ꓮꓽ ꓬꓯꓼ ꓠꓯ꓿ ꓮ ꓕꓯ ꓬꓲ ꓔꓯ ꓮꓽ ꓚꓲ ꓑꓲꓸ ꓤ ꓠ ꓠꓬꓲ ꓕꓽ ꓳ ꓐꓯ ꓠꓴ ꓡꓰ ꓪꓴ-ꓢ ꓕꓳ ꓶ ꓦꓳ-ꓡꓲ ꓐꓯ-ꓐꓳ ꓐꓯ ꓓꓴ ꓟ ꓔꓯ ꓠꓴ ꓛꓳꓽ ꓠꓬꓲ ꓪꓽ ꓐꓯ ꓕꓽ ꓟꓽ ꓛꓳꓽ ꓠꓬꓲ ꓙꓳ꓿ ꓖꓯ ꓠꓴ ꓟꓽ ꓛꓳꓽ ꓠꓬꓲ ꓕꓽ ꓥ ꓟ ꓥ ꓟ ꓠꓴ ꓪꓽ ꓡꓰ ꓢꓲ ꓢꓷꓸ ꓮꓽ ꓐꓱ ꓫꓵ꓿ ꓪꓴꓸ ꓕꓽ ꓬꓲ ꓖꓽ ꓔꓯ ꓪꓽ ꓫꓵꓽ ꓠꓴ ꓗꓷ ꓠꓲꓹ ꓐꓯ ꓓꓽ ꓔꓳꓹ ꓓꓴ ꓟꓽ ꓙꓳ ꓠꓽ ꓔꓯ ꓕꓱ ꓡꓱ ꓘꓶꓽ ꓢꓰꓼ ꓗꓷ ꓡ ꓐꓯ꓿ ꓮꓸ ꓫꓵ ꓖꓶ ꓠꓲ ꓠꓴ ꓟꓽ ꓢꓷꓸ ꓠꓴ ꓚꓲ ꓛꓬ ꓠꓲ ꓟꓽ ꓟꓲ ꓕꓽ ꓠꓽ ꓟꓽ ꓢꓷꓸ ꓡ꓿ ꓥ ꓪꓴ-ꓢ ꓕꓳ ꓶ ꓗꓪ ꓕꓲ ꓑ ꓔꓱꓹ ꓠꓬꓲ ꓡꓯ ꓠꓯ ꓪꓴꓸ ꓐꓯ ꓕꓲ ꓟ ꓡꓰ ꓫꓵꓽ ꓥ꓿ ꓠꓱꓸ ꓐꓯ ꓦ ꓡꓱ ꓚꓱꓹ ꓖꓶ ꓟꓽ ꓙꓲ ꓕꓽ ꓐꓯ ꓟꓽ ꓡꓯꓼ ꓛꓲ ꓐꓯ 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 ꓟꓽ ꓥ ꓟꓳ꓿ ꓬꓲ ꓖꓶ ꓬꓲ ꓕꓲ ꓚꓱꓹ ꓪꓴꓸ ꓠꓲ ꓖꓶ ꓕꓲ ꓕꓲ ꓑꓶ ꓟ ꓔꓯ ꓠꓬꓲ ꓠꓹ ꓕꓽ ꓕꓱ ꓟ ꓟꓽ ꓫꓱꓸ ꓓꓴ ꓟ ꓠꓬꓲ ꓫꓵꓽ ꓙꓳ꓿ ꓣꓳ ꓙꓵꓻ ꓠꓬꓲ ꓓꓴ ꓟ ꓮꓸ ꓫꓵ ꓕꓲ ꓟ ꓥ꓿ ꓥ ꓖꓶ ꓮꓽ ꓟꓲ ꓫꓵꓻ ꓟꓲ ꓮꓽ ꓢꓴ ꓐꓯ ꓡꓰ ꓐꓯ ꓗꓽ ꓗꓪ ꓖꓶ ꓕꓲ ꓧꓶꓸ ꓖꓰ ꓕꓲ ꓫꓵꓽ ꓠꓬꓲ ꓫꓵꓽ ꓪꓴꓸ ꓡꓰ ꓙꓽ ꓟꓶ ꓓꓴ ꓮꓽ ꓘꓶꓸ ꓙꓳ ꓠꓲ ꓠꓲꓹ ꓟꓲ ꓟꓶ ꓘꓶꓽ ꓣꓳ ꓐꓯ ꓗꓹ ꓠꓲꓹ ꓫꓵ ꓓꓴ ꓟ ꓠꓲ ꓣꓳ ꓦ ꓡꓱ ꓢꓴ ꓐꓴ ꓪꓴ-ꓢ ꓔꓯ ꓦ ꓡꓱ ꓢꓴ ꓐꓴ ꓦꓳ-ꓡꓲ ꓐꓯ-ꓐꓳ ꓔꓯ ꓙꓵꓻ ꓠꓬꓹ ꓢꓴ ꓐꓴ ꓙꓲ-ꓢꓴ ꓘꓴ ꓜꓲ ꓞꓳ ꓐꓯ ꓢꓲ ꓡꓯ ꓟꓳ ꓠꓲꓹ ꓟꓲ ꓟꓶ ꓘꓶꓽ ꓔꓯ ꓗꓪ ꓥꓳ ꓫꓬ ꓠꓲ ꓖꓯ ꓕꓲ ꓟ ꓔꓯ ꓣꓳ ꓕꓱ ꓡꓱ ꓙꓵꓻ ꓠꓬꓹ ꓥꓳ ꓐꓯ ꓠꓲ ꓣꓳ ꓐꓰ ꓠꓱꓸ ꓐꓯ ꓢꓴ ꓔꓯ ꓖꓶ ꓔꓯ ꓖꓶ ꓟꓽ ꓐꓯ ꓪꓴ-ꓢ ꓕꓳ ꓖꓶ ꓔꓯ ꓡꓯꓽ ꓧꓳ ꓕꓽ ꓐꓯ꓿ ꓪꓴꓸ ꓡꓰ ꓖꓶ ꓣꓳ ꓙꓵꓻ ꓠꓬꓹ ꓓꓴ ꓟ ꓓꓽ ꓔꓳꓹ ꓢꓴ ꓠꓲ ꓠ ꓠꓬꓲ ꓡ ꓕꓽ ꓓꓽ ꓔꓳꓹ ꓐ ꓡ ꓟꓽ ꓫꓱꓸ ꓓꓴ ꓟ ꓮ ꓡꓲ ꓘꓴ ꓥ꓿ ꓟꓽ ꓓ ꓣꓳ ꓚꓬ ꓓꓴ ꓟ ꓦꓲ ꓚꓰ ꓟ ꓮ ꓡꓲ ꓘꓴ ꓥ꓿ ꓮ ꓡꓲ ꓗ ꓡꓰ ꓫꓵꓽ ꓥ ꓐꓯ꓿ ꓮ ꓕꓯ ꓕꓲ ꓟ ꓔꓯ ꓠꓬꓲ ꓠꓹ ꓠꓬꓲ ꓠꓹ ꓠꓬꓲ ꓕꓯ ꓠꓲ ꓟꓸ ꓟꓲ ꓠꓽ ꓠꓲ ꓮꓽ ꓟꓯꓹ ꓚꓱꓹ ꓖꓰ ꓬꓰ ꓐꓷˍ꓿ ꓪꓴꓸ ꓡꓰ ꓖꓶ ꓠꓲꓹ ꓟꓲ ꓕꓲ ꓔꓱꓹ ꓤ ꓐꓯ ꓠꓲꓹ ꓫꓵˍ ꓓꓴ ꓟ ꓠꓲ ꓟꓽ ꓢꓷꓸ ꓔꓳꓸ ꓫꓵꓽ ꓟꓽ ꓥ꓿ ꓪꓴꓸ ꓡꓰ ꓖꓶ ꓢꓷꓸ ꓔ ꓓꓴ ꓕꓲ ꓘꓰꓸ ꓟ ꓔ ꓕꓲ ꓘꓰꓸ ꓟ ꓕꓱ ꓡꓱ ꓜꓯꓻ ꓡ ꓕꓽ ꓬꓲ ꓙꓱꓽ ꓟ ꓮ ꓡꓲ ꓟꓳꓻ ꓡ ꓐꓯ ꓓꓴ ꓟ ꓮꓽ ꓔꓯ ꓠꓴ ꓪꓽ ꓖꓶ ꓓꓴꓽ ꓙꓽ ꓠꓬꓲ ꓓꓴ ꓬꓰ ꓡꓯ꓿ ꓖ-ꓡ-ꓕꓲ-ꓬ ꓕꓳ ꓶ 4 ꓕꓱ 4 ꓝꓲꓸ ꓐꓰ 7 ꓝꓲꓸ꓿ ꓔꓴ ꓗꓪ ꓕꓲ ꓕꓲ ꓝꓲꓸ ꓟ ꓗꓪ ꓐꓯ ꓕꓽ ꓠꓽ ꓠꓲ ꓠꓱꓸ ꓐꓯꓼ ꓢ ꓞꓲ ꓠꓹ ꓗꓪ ꓮ ꓗꓪ ꓡꓰ ꓕꓱ ꓡꓰ ꓟꓸ ꓔꓳ ꓫꓵꓽ ꓟꓽ ꓧꓪ ꓟꓴꓽ ꓢꓲꓽ ꓥ꓿ ꓣꓳ ꓟꓽ ꓜꓳꓽ ꓟ ꓬꓰ ꓗꓷ ꓐꓯ ꓐꓯ ꓫꓸ ꓔꓱꓹ ꓠꓹ ꓟ ꓐꓱ ꓶ ꓣꓳ ꓔꓯ ꓢꓲ ꓚꓰꓹ ꓞꓹ ꓫꓵꓽ ꓗꓸ ꓡ ꓟꓵꓽ ꓖꓶ ꓠꓴ ꓪꓽ ꓟꓳꓻ ꓝꓲˍ ꓥꓳ ꓥ꓿ ꓬꓲ ꓒ ꓠꓽ ꓝꓲ ꓟ ꓡꓰ ꓖꓶ ꓬꓲ ꓢꓯꓼ ꓕꓲ ꓗꓹ ꓗꓪ ꓑ ꓛꓲ ꓥ ꓠꓲ ꓟꓲ ꓪꓴꓸ ꓠꓬꓲ ꓔꓴ ꓕꓶꓻ ꓗꓪ ꓕꓱ ꓡꓱ ꓙꓰ ꓕꓯ ꓠꓲ ꓥ ꓮ ꓟꓶ ꓕꓲ ꓧꓪꓹ ꓦꓵ ꓢꓲ ꓠꓲ ꓟꓲ ꓠꓯ ꓗꓪ ꓕꓲ ꓧꓪꓹ ꓡ ꓕꓯ ꓗ ꓑꓳꓸ ꓕꓲ ꓞꓶꓽ ꓗꓪ ꓥ ꓓꓯ ꓠꓹ ꓟ ꓐꓱ ꓶ ꓐꓯ ꓢꓲ ꓪꓴꓸ ꓫꓵꓽ ꓖꓶ ꓙꓳ ꓚꓰꓼ꓿ ꓕꓲ ꓐꓱ ꓟ ꓠꓽ ꓠꓲ ꓥꓳꓽ ꓬꓲ ꓧꓪ ꓠꓲ ꓥꓳꓽ ꓬꓲ ꓥꓳ ꓐꓯ ꓢꓲ ꓠꓲ ꓥꓳ ꓡꓳꓸ ꓓꓴ ꓟꓽ ꓙꓳ꓿ ꓕꓲ ꓐꓱ ꓠꓽ ꓠꓲ ꓮ ꓡꓲ ꓐꓯ ꓚꓲ ꓛꓬ ꓔꓯ ꓢꓲ ꓠꓲ ꓟꓳꓸ ꓪꓴꓸ ꓡꓰ ꓫꓬꓹ ꓔꓱꓹ ꓤ ꓓꓴ ꓠꓴ ꓘꓴꓻ ꓐꓯ ꓪꓴꓸ ꓡꓰ ꓧꓪꓸ ꓬꓰ ꓠꓴ ꓟꓽ ꓘꓴꓻ ꓐꓯ ꓪꓴꓸ ꓡꓰ ꓥꓳ ꓡꓳꓸ ꓓꓴ ꓟꓽ ꓙꓳ꓿ ꓮ ꓕꓯ ꓣꓳ ꓔꓯ ꓮ ꓠꓴ ꓥ ꓟꓽ ꓥ ꓕꓲ ꓫꓵꓽ ꓐꓴ ꓦ ꓓꓴ ꓟ ꓢꓲꓹ ꓟ ꓠ ꓠꓹ ꓡꓯ ꓐꓬ ꓔꓲ ꓕꓳ ꓪꓴꓸ ꓡꓰ ꓝꓲꓸ ꓦ ꓪ ꓡꓰ ꓔꓴ ꓗꓪ ꓛꓳꓽ ꓠꓬꓲ ꓕꓽ ꓪꓴꓸ ꓫꓵꓽ ꓟꓸ ꓟꓲꓽ ꓟꓽ ꓙꓳ꓿ ꓮ ꓔꓲꓸ ꓖꓶ ꓟꓽ ꓙꓳ꓿ ꓬꓲ ꓪꓴꓸ ꓕꓲ ꓘꓶꓽ ꓐꓯ ꓓꓴ ꓟ ꓠꓽ ꓠꓲ ꓡꓯꓼ ꓧꓪ ꓮꓽ ꓐꓽ ꓐꓹ ꓐ ꓐꓯ ꓢꓲ ꓠꓬꓲ ꓪꓴ-ꓢ ꓔꓯ ꓐꓯ ꓠꓹ ꓟ ꓐꓱ ꓶ ꓡꓰ ꓙꓵꓽ ꓪ ꓖꓳ ꓡ ꓐꓯ꓿ ꓪꓴꓸ ꓐꓯ ꓣꓳ ꓧꓶꓸ ꓕꓯ ꓟꓽ ꓙꓲ ꓟꓽ ꓜꓳꓽ ꓟ ꓐꓰ ꓡꓯꓼ ꓟꓽ ꓛꓵˍ ꓟ ꓝꓴꓲ ꓙ ꓖꓴ ꓗꓪ ꓫꓱꓽ ꓗꓷ ꓓꓴ ꓟ ꓮ ꓡꓲ ꓗ ꓡꓰ ꓪ ꓐꓱ ꓫꓵꓽ ꓠꓲꓹ ꓟꓲ ꓣꓳ ꓕꓱ ꓡꓱ ꓙꓽ ꓟꓶ ꓓꓴ ꓟ ꓠꓲ ꓟꓳ ꓮ ꓟꓶ ꓣꓳ ꓚꓳ ꓡꓳ ꓗꓪ ꓪꓴ-ꓢ ꓔꓯ ꓟꓽ ꓢꓷꓸ ꓢꓴ ꓗꓷ ꓠꓬꓹ ꓟ ꓑꓶꓸ ꓓꓴ ꓒꓶꓻ ꓟꓸ ꓠ ꓗꓹ ꓡ ꓦꓲ ꓠꓬꓲ ꓗꓪ ꓕꓲ ꓠꓬ ꓒꓶꓻ ꓟꓸ ꓐꓱ ꓫꓵꓽ ꓠꓽ ꓟꓽ ꓥ꓿ ꓪꓴꓸ ꓡꓰ ꓖꓶ ꓣꓳ ꓖꓶ ꓓꓵꓽ ꓙꓽ ꓠꓬꓲ ꓡꓯ ꓮ ꓡꓲ ꓢꓲ ꓒꓶꓻ ꓟꓸ ꓐꓯ꓿ ꓠꓴ ꓪꓽ ꓘꓲ-ꓢꓲ-ꓔꓬ ꓐꓰ ꓖꓳ ꓕꓲ ꓜꓴꓻ ꓟ ꓔ ꓔꓬ ꓮ ꓡꓲ ꓟꓽ ꓫꓱꓸ ꓧꓪ ꓠ ꓠꓬꓲ ꓡ ꓕꓽ ꓮ ꓡꓲ ꓒꓶꓻ ꓟꓸ ꓐꓯ꓿ ꓬꓲ ꓪꓴꓸ ꓕꓲ ꓘꓶꓽ ꓟ ꓠꓽ ꓠꓲ ꓣꓳ ꓙꓵꓻ ꓠꓬꓹ ꓓꓴ ꓟ ꓙꓵꓻ ꓚꓱꓹ ꓕꓲ ꓟ ꓟ ꓠꓽ ꓠꓲ ꓠꓵꓻ ꓠꓲꓹ ꓟꓸ ꓟꓲ ꓔꓯ ꓚꓰꓹ ꓞꓹ ꓢꓲ ꓠꓲ ꓪꓴꓸ ꓔꓳꓸ ꓫꓵꓽ ꓥ꓿ ꓠꓴ ꓟꓽ ꓙꓵꓻ ꓠ ꓬꓰ ꓗꓷ ꓗꓷ ꓠꓲ ꓮꓽ ꓐꓽ ꓟ ꓕꓲ ꓟ ꓥꓳ ꓐꓯ ꓠꓲ ꓣꓳ ꓤ ꓠꓱ ꓟ ꓠꓬ ꓟꓽ ꓙꓵꓻ ꓗꓷ ꓠꓲ ꓮ ꓠꓬ ꓛꓬ ꓠꓲ ꓔ ꓗꓷ ꓦꓯꓸ ꓑꓸ ꓠꓽ ꓣꓳ ꓤ ꓔꓲ ꓥꓳ ꓫꓬꓼ ꓡꓰ ꓐꓯ ꓢꓴ ꓡꓰ ꓔ ꓪ꓿ ꓠꓻ ꓪꓴ ꓥ ꓡꓰ ꓥ꓾ ꓠꓻ ꓑ ꓥ ꓡꓰ ꓥ꓾ ꓠꓻ ꓬꓯꓼ ꓥ ꓡꓰ ꓥ꓿ ꓮ ꓠꓬ ꓟꓽ ꓙꓵꓻ ꓫꓵꓽ ꓕꓲ ꓟ ꓐꓯ ꓗꓷ ꓮ ꓐꓶ ꓣꓳ ꓫꓵꓽ ꓤ ꓧꓪ ꓤ ꓔꓲ ꓥꓳ ꓫꓬꓼ ꓠꓲ ꓐꓯ ꓢꓲ ꓠꓲ ꓪꓴꓸ ꓡꓰ ꓙꓽ ꓟꓶ ꓓꓴ ꓙꓳ꓿ ꓬꓰ-ꓢꓴ ꓠꓲ ꓖꓶ ꓠꓲ ꓒꓲꓼ ꓬꓰ ꓟ ꓤ ꓣꓳ ꓟꓸ ꓟꓲ ꓟꓴꓽ ꓗꓪ ꓪꓴꓸ ꓡꓰ ꓐꓯ ꓦ ꓥꓳ ꓡꓯ꓿ ꓪꓴꓸ ꓠꓬꓲ ꓛꓸ ꓠꓲ ꓔꓳꓸ ꓫꓵꓽ ꓮꓽ ꓐꓽ ꓔꓯ ꓡꓰ ꓟꓽ ꓒꓵꓽ ꓡꓯꓼ ꓪ ꓟ ꓠꓲꓹ ꓞꓹ ꓐꓱ ꓡꓯꓼ ꓐꓯ ꓕꓽ ꓬꓲ-ꓢꓷ-ꓡꓰ ꓬꓲ ꓡꓲꓽ ꓗꓪ ꓠꓬ ꓮ ꓐ ꓳ ꓠꓴ ꓠꓲꓹ ꓝꓸ ꓫꓵ ꓖꓶ ꓫꓵˍ ꓐꓯ ꓪ ꓡꓰ ꓳ ꓡꓰ ꓐꓯ ꓫꓵ ꓟꓸ ꓟꓲ ꓳ ꓠꓬꓲ ꓟꓽ ꓙꓵꓻ ꓫꓵ ꓬꓲ ꓜꓽ ꓕꓲ ꓣꓳ ꓟ ꓗꓸ ꓠꓯꓸ ꓬꓲ ꓡ ꓕꓽ ꓬꓲ ꓒ ꓟ ꓠꓬ ꓡꓰ ꓬꓰ꓿ ꓪ ꓕꓽ ꓬꓲ-ꓢꓷ-ꓡꓰ ꓦꓬꓼ ꓠꓬꓲ ꓗꓪ ꓠ ꓠꓹ ꓢꓴ ꓕꓯ ꓕꓳ ꓟ ꓥ ꓟꓽ ꓠ ꓚꓰꓼ ꓐꓯ ꓫꓵ ꓠꓴ ꓮꓽ ꓐ ꓔꓯ ꓟꓽ ꓫꓬꓹ ꓔꓯ ꓡꓰ ꓠꓴ ꓐꓯ ꓡꓰ ꓫꓬꓹ ꓐꓯ ꓢꓴ ꓠꓽ ꓠꓲ ꓡꓳ ꓓꓰ ꓡꓰ ꓡꓳ ꓢꓰꓼ ꓠ ꓔꓳ ꓫꓬꓹ ꓡꓰ ꓞꓳ ꓟꓳ ꓔꓯ ꓟꓽ ꓒꓵꓽ ꓫꓬꓹ ꓡꓰ ꓔꓯ ꓢꓲ ꓖꓲ ꓣꓳ ꓫꓵ꓿ ꓪ ꓔꓯ ꓬꓰ-ꓢꓴ ꓠꓲ ꓟꓸ ꓔ ꓓꓴ ꓟ ꓠꓲ ꓥꓳ ꓙꓵꓽ ꓗ ꓡꓰ ꓠꓬ ꓪꓴꓸ ꓡꓰ ꓥꓳ꓿ ꓪꓴꓸ ꓡꓰ ꓗꓷ ꓬꓰ-ꓢꓴ ꓟꓲ ꓠꓯ ꓗꓪ ꓡ ꓓꓴ ꓟ ꓠꓲ ꓮ ꓡꓲ ꓢꓲ ꓡ ꓥ ꓬꓲ ꓪꓴꓸ ꓕꓲ ꓘꓶꓽ ꓤ ꓟꓶ ꓤ ꓗꓪ ꓐꓰ ꓦꓵꓻ ꓡ ꓟ ꓞꓳ ꓤ ꓗꓳ ꓡꓳ ꓗꓪ ꓦꓵꓻ ꓡ ꓟ ꓪꓴ-ꓢ ꓠꓽ ꓪꓴ-ꓢ ꓥ ꓢꓲ ꓠꓲ ꓪꓴ-ꓢ ꓚꓴꓽ ꓬꓲ ꓗꓪ ꓚꓴꓸ ꓠꓲ ꓞꓳ ꓤ ꓛꓱꓼ ꓡꓳ ꓫꓵ꓿ ꓬꓲ ꓦ ꓠꓽ ꓪꓴ-ꓢ ꓦ ꓔꓲ ꓬꓲ ꓗꓳ ꓓꓱꓽ ꓠꓽ ꓠꓲ ꓞꓳ ꓤ ꓗꓳ ꓓꓱꓽ ꓕꓱ ꓟ ꓡꓰ ꓕꓱ ꓟ ꓡꓰ ꓕꓱ ꓡꓰ ꓐꓽ ꓫꓵ꓿ ꓬꓳ ꓟꓶ ꓦꓬꓼ ꓠꓬꓲ ꓗꓪ ꓔꓯ ꓠꓬꓲ ꓥꓳ ꓐꓯ ꓮꓸ ꓫꓵ ꓔꓯ ꓔꓯ ꓠꓹ ꓬꓲ ꓒ ꓟ ꓠꓽ ꓠꓲ ꓧꓪ ꓒꓴ ꓒ ꓬꓲ ꓟ ꓟ ꓠꓽ ꓠꓲ ꓕꓯ ꓟ ꓪꓴꓸ ꓐꓯ ꓪꓴꓸ ꓡꓰ ꓖꓶ ꓕꓽ ꓐꓯ꓿ ꓬꓲ ꓒ ꓟ ꓠꓲ ꓧꓪ ꓒꓴ ꓒ꓾ ꓬꓲ ꓟ ꓟ ꓠꓲ ꓡꓲ ꓢꓴ ꓟ꓿ ꓬꓲ ꓒ ꓟ ꓡꓲ ꓢꓴ ꓒ꓾ ꓬꓲ ꓟ ꓟ ꓠꓲ ꓧꓪ ꓒꓴ ꓟ꓿ ꓮ ꓡꓲ ꓐꓯ ꓡꓲ ꓐꓯ ꓤ ꓠꓱ ꓟ ꓠꓬꓲꓽ ꓫꓵꓽ ꓗ ꓣꓳ ꓡꓰ ꓥꓪ ꓪꓯꓼ꓿ ꓮ ꓟꓶ ꓪꓴꓸ ꓡꓰ ꓗ ꓡꓰ ꓕꓽ ꓡꓰ ꓠꓲ ꓔꓯ ꓥꓪ ꓐꓯ ꓬꓲ ꓒ ꓟ ꓕꓯ ꓑ ꓫꓬꓼ ꓥꓳ ꓐꓯ ꓠꓲ ꓬꓲ ꓤ ꓠꓱ ꓕꓯ ꓮꓸ ꓫꓵ ꓙꓵꓽ ꓪ ꓙꓳ꓿ ꓦꓲ ꓪꓴꓻ ꓡꓰ ꓪꓴ ꓮꓸ ꓫꓵ ꓬꓲ ꓡꓰ ꓬꓰ ꓥ ꓪꓯꓼ꓿ ꓪꓴꓸ ꓕꓽ ꓕꓲ ꓗꓪ ꓪꓴ-ꓢ ꓬꓲ ꓚꓴꓽ ꓬꓰ ꓟ ꓠꓽ ꓠꓲ ꓤ ꓟꓶ ꓤ ꓟ ꓞꓳ ꓤ ꓥ ꓟ ꓗꓪ ꓚꓴꓸ ꓠꓲ ꓪꓴ-ꓢ ꓠꓲ ꓬꓲ ꓤ ꓔꓲ ꓦꓵꓻ ꓡ ꓝꓲ ꓕꓽ ꓠꓽ ꓠꓲ ꓮ ꓟꓶ ꓪꓴ-ꓢ ꓗꓴꓷꓼ ꓗꓪ ꓥ ꓟꓲ ꓙꓵꓽ ꓪ ꓙꓳ꓾ ꓞꓳ ꓤ ꓕꓲ ꓒꓳꓹ ꓗꓪ ꓥ ꓟꓲ ꓙꓵꓽ ꓪ ꓙꓳ ꓫꓵꓽ꓿ ꓠꓬꓲꓽ ꓒꓳꓹ ꓗꓪ ꓥꓳ ꓡꓰ꓿ ꓪ ꓔꓳ ꓟ ꓮ ꓠꓱ ꓕꓽ ꓡꓲ ꓡꓲ ꓙ ꓟꓶ ꓟꓽ ꓠ ꓪꓴ-ꓢ ꓠꓬ ꓞꓳ ꓤ ꓥ ꓟꓽ ꓠ ꓚꓰꓼ ꓐꓱ ꓫꓵꓽ ꓥꓳ ꓡꓰ꓿ ꓪ ꓔꓳ ꓪꓴ-ꓢ ꓠꓲ ꓐꓯ ꓓꓴ ꓟ ꓕꓱ ꓟ ꓟꓶ ꓠꓬ ꓛꓱꓼ ꓡ ꓪ꓿ ꓬꓰ-ꓢꓴ ꓠꓲ ꓟꓸ ꓔꓬ ꓟ ꓖꓶ ꓕꓱ ꓟ ꓥꓳ꓿ ꓝꓲ ꓓꓴ ꓒꓳ-ꓡꓳ ꓐꓯ ꓓꓴ ꓟ ꓖꓶ ꓓꓵꓽ ꓙ ꓟꓶ ꓓꓴ ꓠꓬ ꓟꓶ ꓟꓸ ꓟꓲ ꓕꓱ ꓟ ꓠꓬ ꓠꓴ ꓪꓽ ꓔꓯ ꓕꓱ ꓡꓰ ꓟꓸ ꓛꓲ ꓡ ꓥꓳ ꓐꓯ ꓓꓵꓽ ꓙ ꓟꓶ ꓓꓴ ꓟ ꓕꓲ ꓟꓽ ꓟ ꓔꓯ ꓐꓯ ꓠꓬꓲ ꓫꓵꓽ꓿ ꓪꓴ-ꓢ ꓠꓽ ꓣꓳ ꓔꓯ ꓠꓲꓹ ꓠꓵˍ ꓡꓳ ꓐꓯ ꓥꓳ ꓥꓳ ꓥꓳ꓿ ꓪꓴꓸ ꓡꓰ ꓗꓷ ꓬꓰ-ꓢꓴ ꓟꓲ ꓠꓯ ꓗꓪ ꓡ ꓢꓲ ꓞꓳ ꓤ ꓕꓲ ꓐꓶꓽ ꓪꓴ-ꓢ ꓕꓲ ꓐꓶꓽ ꓕꓱ ꓡꓱ ꓫꓵꓽ ꓕꓲ ꓣꓳ ꓣꓳ ꓘꓴꓽ ꓗꓪ ꓠꓬꓹ ꓡꓳ ꓐꓯ ꓓꓴ ꓟ ꓙꓵꓽ ꓪ ꓟ ꓠꓬ ꓪꓴ-ꓢ ꓠꓲ ꓠꓹ ꓕꓯ ꓠꓲ ꓮꓸ ꓓꓯ ꓠꓲ ꓬꓲ ꓛꓬ ꓓꓴ ꓟ ꓔꓯ ꓠꓲ ꓞꓳ ꓤ ꓕꓲ ꓒꓳꓹ ꓗꓪ ꓚꓳ ꓕꓱ ꓟ ꓫꓬꓹ ꓔꓱꓹ ꓓꓴ ꓥ꓿ ꓮ ꓕꓯ ꓟꓶꓽ ꓬꓰ ꓓꓴ ꓕꓲ ꓔꓱꓹ ꓟ ꓔꓯ ꓫꓴꓹ ꓠꓹ ꓟ ꓐꓱ ꓶ ꓟ ꓠꓲ ꓪꓴ-ꓢ ꓕꓲ ꓒꓳꓹ ꓗꓪ ꓚꓳ ꓠꓲ ꓪꓴ-ꓢ ꓦ ꓗꓪ ꓚꓳ ꓬꓰ ꓓꓴ ꓥ꓿ ꓕꓱ ꓡꓱ ꓐꓱ ꓫꓵꓽ ꓣꓳ ꓙꓵꓻ ꓠꓬꓹ ꓓꓴ ꓟ ꓠꓽ ꓕꓱ ꓡꓱ ꓫꓵꓽ ꓔꓯ ꓙꓵꓻ ꓠꓬꓹ ꓥ꓿ ꓙꓽ ꓡꓰ ꓙꓽ ꓟꓶ ꓟꓽ ꓗꓴꓸ ꓔ ꓡꓱꓸ ꓐꓯ ꓢꓴ ꓠꓽ ꓥ ꓟꓽ ꓠ ꓚꓰꓼ ꓢꓲ ꓐꓱ ꓫꓵꓽ꓿ ꓮꓽ ꓠꓱ ꓬꓲ-ꓢꓷ-ꓡꓰ ꓞꓳ ꓤ ꓡꓰ ꓕꓱ ꓡꓱ ꓐꓯ ꓥꓳ ꓥ ꓟꓽ ꓠ ꓚꓰꓼ꓿ ꓠꓲꓹ ꓢꓲꓼ ꓡ ꓢꓲ ꓠꓲ ꓒꓳ-ꓡꓳ ꓔꓯ ꓡꓰ ꓡꓳ ꓓꓰ ꓡꓳ ꓬꓰ-ꓢꓴ ꓔꓯ ꓡꓰ ꓕꓯ ꓔꓶꓸ ꓗꓷ ꓪ ꓛꓲ ꓕꓱ ꓡꓱ ꓬꓰ ꓗꓷ ꓫꓵꓽ ꓥꓳ꓿ ꓪꓴꓸ ꓡꓰ ꓗꓷ ꓝꓲ ꓓꓴ ꓒꓳ-ꓡꓳ ꓠꓲꓹ ꓐꓯ ꓠꓴ ꓟ ꓓꓵꓽ ꓙꓽ ꓟꓶ ꓓꓴ ꓮꓽ ꓓꓴ ꓟꓲ-ꓢꓲ-ꓕꓲ ꓒꓲ ꓩꓴ ꓓꓴ ꓟꓸ ꓟꓲ ꓕꓲ ꓟ ꓥ ꓪ ꓙꓳ꓿ ꓟꓴꓽ ꓗꓪ ꓟꓲ ꓠꓯ ꓚꓰꓼ ꓢꓴ ꓪꓴ-ꓢ ꓠꓬ ꓬꓲ ꓡꓯꓼ ꓟꓲ ꓬꓲ ꓚꓲ ꓛꓬ ꓛꓱꓽ ꓔꓯ ꓛꓳ ꓢꓲ ꓚꓰꓼ ꓔ ꓟ ꓞꓳ ꓤ ꓕꓲ ꓫꓵꓽ ꓟ ꓔꓯ ꓬꓲ ꓡ ꓝꓲ ꓐꓯ ꓢꓲ ꓠꓵꓻ ꓠꓲꓹ ꓕꓱ ꓠꓬ ꓛꓲ ꓙꓳˍ ꓟ ꓗꓪ ꓬꓲ ꓙ ꓖꓴ ꓕꓲ ꓟ ꓕꓱ ꓡꓱ ꓫꓬꓹ ꓩꓴ ꓡ ꓕꓯ ꓠꓲ ꓮꓽ ꓢꓳ ꓖ-ꓡ-ꓕꓲ-ꓬ ꓢꓴ ꓔꓯ ꓖꓶ ꓝꓲ ꓓꓴ ꓒꓳ-ꓡꓳ ꓠꓲꓹ ꓕꓲ ꓧꓪ ꓕꓱ ꓡꓱ ꓫꓬꓼ ꓡꓰ ꓠꓴ ꓪꓽ ꓕꓱ ꓟ ꓔꓯ ꓟꓲ ꓝꓲ ꓥ ꓕꓽ ꓟꓲ ꓝꓲ ꓟ ꓐꓱ ꓫꓵꓽ꓿ ꓪꓴꓸ ꓡꓰ ꓠꓲ ꓪꓴꓸ ꓗꓪ ꓣꓳ ꓕꓲ ꓑꓹ ꓤ ꓡꓳꓸ ꓠꓬꓲ ꓥꓳ ꓐꓯ ꓠꓲ ꓠꓲ ꓣꓳ ꓔꓯ ꓜꓽ ꓕꓲ ꓧꓪꓹ ꓬꓰ ꓡꓯ ꓢꓲ ꓙꓳ ꓐꓶꓽ ꓞꓳ ꓕꓽ ꓬꓰ ꓮꓽ ꓐꓽ ꓦꓬꓼ ꓬꓰ ꓡꓯ ꓐꓱ ꓫꓵꓽ꓿ ꓮ ꓕꓯ ꓬꓰ-ꓢꓴ ꓟꓲ ꓠꓯ ꓗꓪ ꓡ ꓢꓲ ꓠꓲ ꓫꓵꓻ ꓕꓽ ꓠꓽ ꓠꓲ ꓝꓴꓲ ꓕꓲ ꓒꓳꓹ ꓗꓪ ꓢꓰꓼ ꓔꓲ ꓓꓴ ꓟ ꓛꓳ ꓔꓲ ꓓꓴ ꓟ ꓠꓲ ꓟꓽ ꓥ ꓣꓳ ꓟꓳ꓿ ꓢꓰꓼ ꓔꓲ ꓓꓴ ꓟ ꓝꓴꓲ ꓐꓱ ꓶ ꓟ ꓠꓲ ꓠꓲ ꓢꓲ ꓒꓽ ꓬꓰ-ꓢꓴ ꓠꓯꓸꓼ ꓗꓪ ꓓꓽ ꓣꓳ꓿ ꓦ ꓕꓲ ꓔꓱꓹ ꓟ ꓠꓲ ꓪꓴ-ꓢ ꓔꓯ ꓝꓸ ꓣꓳ꓿ ꓖꓳ ꓟ ꓔꓯ ꓘꓳ ꓣꓴ ꓢꓴ ꓙꓲ-ꓢꓴ ꓥ ꓕ ꓑꓳꓸ ꓠꓽ ꓠꓲ ꓪꓴ-ꓢ ꓜꓽ ꓠꓱ ꓪꓴ-ꓢ ꓜꓽ ꓟꓶ ꓪꓴ ꓟꓸ ꓒ ꓕꓱ ꓡꓱ ꓐꓯ ꓪꓴ-ꓢ ꓜꓽ ꓪꓴ-ꓢ ꓜꓽ ꓐꓯ ꓜꓽ ꓟꓶ ꓜꓽ ꓕꓱ ꓐꓯ ꓥꓪ ꓠꓴ ꓡꓲ ꓐꓱ ꓫꓵꓽ ꓥ꓿ ꓪꓴ-ꓢ ꓜꓽ ꓐꓴ ꓪꓴ-ꓢ ꓜꓽ ꓠꓱ ꓐꓴ ꓚꓲ ꓥꓳꓽ ꓗꓪ ꓖꓶ ꓜꓽ ꓕꓲ ꓘꓶꓽ ꓟ ꓓꓰꓽ ꓐꓯ ꓠꓲ ꓢꓲꓽ ꓫꓬ ꓕꓳ ꓗꓪ ꓖꓶ ꓜꓽ ꓡꓶꓸ ꓦ ꓐꓷˍ꓿ ꓪꓴꓸ ꓡꓰ ꓟꓲ ꓜꓽ ꓠꓱ ꓐꓯ ꓟꓲ ꓮꓽ ꓘꓶꓸ ꓐꓯ ꓧꓳꓽ ꓔ꓿ ꓪꓴ-ꓢ ꓬꓲ ꓜꓽ ꓠꓱ ꓬꓰ-ꓢꓴ ꓖꓶ ꓙꓵꓽ ꓪ ꓙꓳˍ ꓟ ꓡꓰ ꓐꓰ ꓣꓳ ꓔꓯ ꓖꓶ ꓙꓵꓽ ꓪ ꓟ ꓐꓱ ꓖꓪ ꓠꓲꓹ ꓐꓱ ꓫꓵꓽ꓿ ꓕꓲ ꓑꓹ ꓤ ꓙ ꓟꓶ ꓢꓶꓽ ꓥ꓿ ꓟꓴꓽ ꓗꓪ ꓟꓲ ꓠꓯ ꓚꓰꓼ ꓢꓴ ꓔꓯ ꓮꓽ ꓐꓽ ꓐꓹ ꓐ ꓘꓴ ꓠꓹ ꓟ ꓐꓱ ꓶ ꓟ ꓮ ꓡꓲ ꓫꓵꓽ ꓙꓵꓽ ꓪ ꓥ꓿ ꓠꓲꓹ ꓟꓲ ꓦꓬꓼ ꓠꓬꓲ ꓗꓪ ꓙꓳ ꓐꓯ ꓗꓽ ꓗꓪ ꓖꓰ ꓢꓲ ꓠꓲ ꓬꓲ ꓪꓽ ꓪ ꓔꓲ ꓓꓽ ꓟ ꓥ ꓠꓬ ꓠꓻ ꓣꓳ ꓟ ꓔꓯ ꓖꓰ ꓢꓲ ꓠꓲ ꓮ ꓬꓲꓳ ꓐꓯ ꓡꓰ ꓐꓯ ꓖꓰ ꓠꓹ ꓐꓯ ꓫꓵ꓾ ꓮ ꓐꓽꓳ ꓐꓯ ꓠꓹ ꓐꓯ ꓫꓵ꓿ ꓬꓲ ꓚꓲ ꓛꓲ ꓤ ꓠꓱ ꓡꓰ ꓮ ꓔꓲ ꓬꓰ ꓟꓴ ꓐꓯ ꓚꓬ ꓟ ꓕꓲ ꓟ ꓞꓳ ꓪꓴꓽ ꓐꓴ ꓫꓬ ꓠꓲ ꓮ ꓡꓲ ꓗ ꓡ ꓬꓲ ꓟ ꓢꓷ ꓐꓯ ꓢꓷ꓿ ꓪꓴ-ꓢ ꓠꓲ ꓣꓳ ꓐꓱ ꓪꓴꓸ ꓡꓰ ꓙ ꓗꓴ ꓝꓲꓸ ꓦ ꓥ ꓐꓯ ꓓꓴ ꓟ ꓕꓲ ꓟ ꓟꓽ ꓢꓷꓸ ꓔꓳ ꓫꓵꓽ ꓟ ꓥ꓿ ꓪꓴꓸ ꓡꓰ ꓗꓷ ꓕꓲ ꓑꓹ ꓪꓴꓸ ꓡꓰ ꓙꓽ ꓟꓶ ꓢꓯꓸ ꓟ ꓠꓬꓲ ꓢ ꓘꓶꓽ ꓤ ꓐꓯ ꓓꓴ ꓥꓪ ꓮꓽ ꓘꓶꓸ ꓠꓯꓼ ꓠꓲ ꓟꓽ ꓟꓶ ꓫꓸ꓿ ꓪꓴꓸ ꓡꓰ ꓗꓷ ꓣꓳ ꓙꓵꓻ ꓠꓬꓹ ꓓꓴ ꓟ ꓕꓲ ꓟ ꓮꓸ ꓫꓵ ꓥ꓿ ꓕꓲ ꓧꓪꓹ ꓧꓪ ꓣꓳ ꓗꓷ ꓠꓲ ꓪꓽ ꓠꓬ ꓘꓴ ꓗꓷ ꓮ ꓡꓲ ꓬꓰ ꓗꓷ ꓕꓲ ꓫꓸ ꓠꓲ ꓟꓽ ꓓ꓾ ꓕꓲ ꓡꓰ ꓪꓴꓽ ꓧꓶ ꓠꓲ ꓟꓽ ꓓ ꓐꓯ ꓓꓴ ꓟ ꓗꓷ ꓬꓲ ꓒ ꓬꓲ ꓒ ꓣꓳ ꓔꓯ ꓔꓳꓹ ꓜꓳꓽ ꓡ꓿ ꓟꓲꓽ ꓦꓲ ꓗꓷ ꓠꓲ ꓕꓲ ꓠꓬꓲ ꓙꓱꓼ ꓕꓲ ꓠꓬꓲ ꓟꓽ ꓙꓱꓼ ꓔ ꓟ ꓡꓰ ꓐꓰ ꓣꓳ ꓔꓯ ꓗꓷ ꓪꓴꓸ ꓡꓰ ꓢꓯꓼ ꓐꓽ ꓓꓴ ꓙꓳ ꓡ ꓥꓳ ꓛꓳ ꓒꓯꓹ ꓐꓴ꓿ ꓖꓳ ꓡꓱ ꓥ ꓟꓲ ꓕꓽ ꓟꓲ ꓡꓰ ꓝꓲ ꓐꓯ ꓓꓴ ꓟ ꓪꓴ-ꓢ ꓕꓳ ꓶ ꓗꓪ ꓣꓳ ꓔꓯ ꓬꓲꓼ ꓠꓬꓲꓸ ꓖꓶ ꓓꓴ ꓟ ꓝꓲ ꓓꓴ ꓒꓳ-ꓡꓳ ꓠꓲ ꓖ-ꓡ-ꓕꓲ-ꓬ ꓢꓴ ꓔꓯ ꓬꓲꓼ ꓠꓬꓲꓸ ꓖꓶ ꓟ ꓡꓰ ꓐꓰ ꓮ ꓟꓶ ꓗꓳ ꓑꓳꓸ ꓠꓽ ꓚꓳ ꓑꓸ ꓡꓰ ꓟꓽ ꓥ꓿ ꓪꓴ-ꓢ ꓔꓯ ꓠꓽ ꓮ ꓐꓽ ꓘꓴ ꓓꓴ ꓙꓵꓽ ꓪ ꓙꓳˍ ꓥ꓿ ꓙꓵꓽ ꓪ ꓕꓱ ꓟ ꓠꓽ ꓠꓲ ꓬꓰ-ꓢꓴ ꓫꓵꓻ ꓢꓲ ꓢꓯꓸ ꓡ ꓟ ꓗꓪ ꓚꓳ ꓙꓵꓽ ꓪ ꓣꓳ ꓔꓯ ꓕꓱ ꓡꓰ ꓖꓶˍ ꓥ꓿ ꓬꓲ ꓒꓵꓽ ꓠꓽ ꓠꓲ ꓬꓲ ꓠꓲ ꓐꓶꓽ ꓓꓳ ꓗꓷꓳ꓿ ꓬꓲ ꓫꓵꓻˍ ꓟ ꓗꓪ ꓚꓳ ꓐꓶꓽ ꓓꓳ ꓗꓷꓳ꓿ ꓛꓳ ꓒꓯꓹ ꓐꓴ ꓩꓵ ꓕꓲ ꓘꓶꓽ ꓟ ꓕꓽ ꓐꓯˍ ꓠꓲꓹ ꓟꓲ ꓕꓲ ꓗꓪ ꓥ ꓠꓲ ꓮꓸ ꓫꓵ ꓐꓯ ꓗꓷ ꓕꓱ ꓡꓰ ꓕꓲ ꓒꓵꓹ ꓔꓯꓹ ꓡ ꓢꓲ ꓕꓲ ꓣꓳ ꓕꓲ ꓟ ꓕꓲ ꓟ ꓕꓲ ꓟ ꓖꓴ ꓡ ꓕꓽ ꓠꓴ ꓦꓯꓹ ꓦꓲ ꓘꓴꓽ ꓬꓲ ꓖꓰ ꓕꓽ ꓟꓸ ꓒ ꓓ-ꓪꓵ ꓡꓰ ꓩꓵ ꓖꓴ ꓡꓳ ꓐꓱ꓿ ꓠꓳ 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 ꓠꓳ꓿ ꓟꓸ ꓒ ꓓ-ꓪꓵ ꓠꓲ ꓐꓶꓽ ꓓꓳ ꓢꓲ ꓥ ꓠꓴ ꓐꓶꓻ ꓟꓽ ꓛꓲ ꓠ ꓥ ꓠꓴ ꓔꓯ ꓪꓴꓸ ꓡꓰ ꓖꓴ ꓡ ꓪ꓿ ꓥ ꓪꓯ ꓩꓵ ꓙꓳ ꓚꓰꓼ ꓥ ꓐꓱ ꓫꓵ꓿ ꓟꓸ ꓒ ꓔꓯ ꓗꓪ ꓖꓰ ꓚꓪ ꓕꓽ ꓩꓵ ꓥꓳ ꓐꓱ ꓫꓵ꓿ ꓪꓴ-ꓢ ꓔꓯ ꓦ ꓡꓱ ꓠꓬ ꓢꓯꓼ ꓟꓬ ꓝꓸ ꓟ ꓠꓬ ꓩꓵ ꓥꓳ ꓐꓯ꓿ ꓩꓵ ꓐꓯ ꓕꓽ ꓗꓷ ꓘꓳ ꓢꓲ ꓠꓽ ꓬꓰ ꓕꓽ ꓣꓳ ꓮ ꓡꓲ ꓥ ꓞꓳ ꓤ ꓟ ꓣꓳ ꓔꓯ ꓪꓴꓸ ꓡꓰ ꓔ ꓡ ꓝꓲ ꓐꓯ ꓢꓲ ꓠꓲ ꓕꓱ ꓡꓱ ꓬꓲ ꓤ ꓠꓹ ꓔ ꓓꓴ ꓕꓲ ꓫꓵꓽ ꓟꓶ ꓔꓯ ꓢꓲ ꓩꓵ ꓐꓯ ꓡꓰ ꓗꓷ꓿ ꓪꓴꓸ ꓟ ꓡꓰ ꓬꓰ ꓓꓰ ꓟ ꓟꓽ ꓥ ꓢꓲ ꓮ ꓔꓲ ꓪꓴꓸ ꓡꓰ ꓕ ꓟ ꓓ ꓤ ꓟ ꓕꓱ ꓩꓵ ꓖꓴ ꓥꓳ ꓟ ꓐꓯ ꓢꓲ ꓪꓴꓸ ꓡꓰ ꓬꓰ ꓫꓵ꓿ ꓮ ꓟꓶ ꓢꓲꓽ ꓫꓬ ꓕꓳ ꓑꓶꓸ ꓕꓽ ꓗꓷ ꓩꓵ ꓕꓽ ꓐꓯ ꓐꓱ ꓫꓵ꓿ ꓡꓳ ꓟꓲ ꓟꓵ ꓗꓪ ꓟ ꓟꓯꓻ ꓗꓪ ꓐꓯ ꓧꓳ ꓗꓹ ꓩꓵ ꓟꓽ ꓥ꓿ ꓠꓴ ꓪꓽ ꓔꓯ ꓐꓶ ꓠꓴ ꓪꓽ ꓚꓲ ꓛꓬ ꓐꓶ ꓟꓽ ꓛꓲ ꓠ ꓠꓴ ꓪꓽ ꓔꓯ ꓗꓷ ꓠꓲ ꓪꓴ-ꓢ ꓐꓯ ꓘꓶ ꓑ ꓙꓽ ꓝꓲ ꓟꓽ ꓐꓯ ꓢꓲ ꓠꓲꓹ ꓟ ꓘꓪ ꓘꓶꓸ ꓕꓱ ꓡꓱ ꓡꓲꓽ ꓢꓲ ꓠꓲ ꓕꓱ ꓟ ꓠꓽ ꓮꓸ ꓓꓲꓽ ꓙꓵꓹ ꓫꓵꓽ ꓮꓸ ꓓꓲꓽ ꓒꓵꓹ ꓫꓵꓽ ꓥ ꓟ꓿ ꓮ ꓡꓲ ꓠꓲ ꓠꓴ ꓪꓽ ꓗꓷ ꓒꓴ ꓟ ꓟꓽ ꓙꓳ ꓓꓴ ꓟ ꓢꓷꓸ ꓔ ꓠꓲ ꓠꓴ ꓪꓽ ꓒꓴ ꓟꓽ ꓙꓳ ꓗꓷ ꓕꓱ ꓬꓲ ꓪꓽ ꓠꓲ ꓐꓶ ꓙ ꓗꓷꓳ꓿ ꓪꓴꓸ ꓡꓰ ꓐꓯ ꓕꓽ ꓠꓽ ꓞꓳ ꓟꓳꓽ ꓕꓲ ꓐꓱ ꓟ ꓠꓬꓲ ꓐꓰ ꓓꓳꓸ ꓐꓯ ꓚꓬ ꓟ ꓔꓯ ꓢꓲꓽ ꓫꓬ ꓕꓳ ꓟꓽ ꓑꓶꓸ ꓕꓽ ꓳ' ꓟ ꓔꓯ ꓐꓯ ꓠꓬꓲ ꓪꓴ ꓫꓵ꓿ ꓮ ꓟꓶ ꓬꓰ-ꓢꓴ ꓫꓵꓻ ꓙ ꓓꓴ ꓟ ꓖꓶ ꓳ' ꓟ ꓥꓳ ꓐꓯ ꓓꓴ ꓟ꓿ ꓠꓴ ꓐꓶꓻ ꓟꓽ ꓘꓵ ꓪ꓿ ꓐꓶꓻ ꓐꓯ ꓠꓴ ꓔꓯ ꓡꓳ ꓓꓰ ꓠꓲ ꓡꓳ ꓢꓰꓼ ꓠꓹ ꓔ ꓓꓴ ꓟ ꓟꓽ ꓛꓵ ꓕꓱ ꓟ ꓕꓲ ꓕꓳꓼ ꓢꓲ ꓩꓴ ꓡꓯ ꓗ ꓑ ꓟ ꓐꓯ ꓐꓳ ꓟ ꓥ ꓒꓵ ꓗꓷ ꓓ ꓓ ꓟ ꓮꓽ ꓙꓵ ꓢꓲ ꓩꓴ ꓢꓲ ꓫꓵ ꓪꓴꓸ ꓔꓴ ꓡꓯ꓿ ꓠꓲꓹ ꓟꓲ ꓖꓳ ꓑꓳꓸ ꓠꓯꓹ ꓠꓴ ꓟꓲ ꓠꓬ ꓕꓱ ꓡꓱ ꓥꓳ꓿ ꓪꓴ-ꓢ ꓬꓲ ꓤ ꓬꓰ-ꓢꓴ ꓒ ꓕꓬ ꓠꓬꓲ ꓢꓴ ꓟ ꓬꓰ-ꓢꓴ ꓬꓲ ꓠꓬꓲ ꓤ ꓐꓴ ꓬꓲ ꓠꓬꓲ ꓟ ꓐꓴ ꓕꓲ ꓞꓲꓼ ꓕꓲ ꓑ ꓢꓯꓼ ꓟꓬ ꓟꓶ ꓢꓴ ꓐꓴ ꓠꓲꓹ ꓟꓲ ꓖꓳ ꓑꓳꓸ ꓠꓬ ꓪꓴ-ꓢ ꓔꓯ ꓗꓷ ꓮꓽ ꓐꓽ ꓘꓴ ꓓꓴ ꓙꓵꓽ ꓪ ꓕꓱ ꓡꓱ ꓖꓴ ꓦ ꓪ꓿ ꓮꓽ ꓐꓽ ꓐꓯ ꓕꓯ ꓠꓲ ꓤ ꓠꓱ ꓟ ꓔꓯ ꓮꓸ ꓫꓵ ꓕꓲ ꓟ ꓡ ꓬꓲ ꓣꓱꓽ ꓙꓳˍ ꓥ꓾ ꓬꓲ ꓡꓯꓼ ꓫꓴ ꓙꓳˍ ꓥ꓾ ꓡꓯꓼ ꓪ ꓙꓳˍ ꓥ꓿ ꓣꓳ ꓔꓯ ꓪꓴꓸ ꓫꓵꓽ ꓖꓴ ꓪꓴꓸ ꓫꓵꓽ ꓥ ꓐꓯ ꓓꓴ ꓟ ꓚꓳ ꓑꓸ ꓠꓽ ꓠꓲ ꓟꓽ ꓥ ꓪ꓾ ꓡꓯꓼ ꓪ ꓟꓶ ꓢꓴ ꓥ ꓪ ꓐꓯ ꓢꓲ ꓝꓲ ꓓꓴ ꓒꓳ-ꓡꓳ ꓠꓲ ꓥ ꓟꓲ ꓖ-ꓡ-ꓕꓲ-ꓬ ꓞꓳ ꓔꓯ ꓕꓱ ꓡꓱ ꓬꓲꓼ ꓠꓬꓲꓸ ꓖꓳ ꓠꓬꓹ ꓓꓴ ꓟ ꓥꓳ꓿ ꓬꓲ ꓪꓽ ꓠꓲ ꓐꓯ ꓠꓲ ꓬꓰ-ꓢꓴ ꓬꓲ ꓚꓬꓹ ꓟꓽ ꓫꓵ ꓛꓲ ꓮꓽ ꓔꓳ ꓐꓱ ꓫꓬ ꓫꓵꓻ ꓢꓲ ꓢꓯꓼ ꓡ ꓢꓲ ꓠꓴ ꓟꓳꓻ ꓠꓬꓲ ꓪ ꓐꓯ ꓢꓴ ꓡꓰ ꓒꓳ-ꓡꓳ ꓮ ꓗꓪ ꓛꓲ ꓠꓬ ꓖꓪ ꓟꓽ ꓥ ꓢꓴ ꓕꓲ ꓗꓸ ꓠꓲꓹ ꓢꓲ ꓗꓸ ꓠꓲꓹ ꓢꓲ ꓖꓼ ꓢꓲ ꓠꓲ ꓪꓴꓸ ꓡꓰ ꓐꓯ ꓛꓬ ꓢꓴ ꓟꓲ ꓥꓳ ꓟꓽ ꓜꓯꓼ ꓪꓴꓸ ꓡꓰ ꓠꓬ ꓒꓳ-ꓡꓳ ꓔꓯ ꓠꓲꓹ ꓜꓳ ꓢꓴ ꓙꓳ ꓠꓬꓲ ꓔꓱꓹ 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 ꓠꓯ ꓬꓰ-ꓢꓴ ꓔꓯ ꓠꓲꓹ ꓜꓳ ꓢꓴ ꓙꓳ ꓮ ꓕꓽ ꓪꓴꓸ ꓕꓲ ꓔꓯ ꓐꓯ ꓧꓪ ꓠꓹ ꓟ ꓐꓱ ꓖ-ꓡ-ꓕꓲ-ꓬ ꓞꓳ ꓔꓯ ꓗꓷ ꓕꓱ ꓡꓱ ꓐꓳ ꓠꓬꓲ ꓓꓴ ꓟ ꓥꓳ꓿ ꓪꓴꓸ ꓡꓰ ꓐꓯ ꓕꓲ ꓠꓬ ꓪꓽ ꓠꓬꓲ ꓫꓵꓽ ꓕꓲ ꓠꓬ ꓙꓲ ꓖꓴ ꓙꓳ ꓫꓵꓽ ꓡꓯꓼ ꓪ ꓕꓲ ꓟ ꓟ ꓠꓽ ꓠꓲ ꓥ ꓔꓯ ꓛꓱꓼ ꓬꓲ ꓝꓲ ꓐꓯ ꓕꓽ ꓮ ꓡꓲ ꓬꓰ ꓙꓳ ꓠꓽ ꓙꓳ ꓠꓬꓹ ꓥꓳ꓿ ꓪꓴꓸ ꓡꓰ ꓖꓶ ꓪꓴꓸ ꓡꓰ ꓮ ꓓꓳꓹ ꓓꓰ ꓗ ꓟ ꓥ ꓠꓴ ꓔꓯ ꓠꓴ ꓚꓲ ꓛꓬ ꓐꓱ ꓶ ꓐꓯ ꓓꓴ ꓟ ꓮ ꓡꓲ ꓢꓲ ꓛꓱꓼ ꓬꓰ ꓕꓱ ꓗꓪ ꓛꓳ ꓠꓬꓲ ꓕꓽ ꓟ ꓥ ꓕꓱ ꓡꓱ ꓐꓯ ꓐꓷˍ ꓬꓲ ꓪꓴꓸ ꓕꓲ ꓕꓳ ꓝꓴꓲ ꓙꓳˍ ꓕꓯ ꓠꓲ ꓪꓴ-ꓢ ꓔꓯ ꓠꓬ ꓟꓳꓻ ꓪ ꓟꓽ ꓓ ꓟꓽ ꓥ꓿ ꓪꓴ-ꓢ ꓖꓶ ꓪꓴꓸ ꓟ ꓔꓯ ꓠꓲꓹ ꓘꓪ ꓟꓽ ꓫꓵ ꓢꓲ ꓠꓲ ꓥ ꓚꓰꓼ ꓦ ꓓꓴ ꓟ ꓥ ꓡꓯꓼ ꓟꓲꓽ ꓟ ꓥ ꓛꓱꓽ ꓟ ꓥ ꓜꓽ ꓠꓱ ꓐꓯ ꓥꓪ ꓪꓴ-ꓢ ꓮ ꓡꓲ ꓟꓽ ꓐꓯ ꓫꓬ ꓠꓲ ꓕꓱ ꓟ ꓥ ꓦꓲ ꓗꓪ ꓬꓲꓼ ꓡ ꓠꓹ ꓟ ꓐꓱ ꓪꓴꓸ ꓐꓯ ꓕꓱ ꓟ ꓫꓬꓹ ꓩꓴ ꓠꓲ ꓝꓴꓲ ꓕꓱ ꓟ ꓫꓬꓹ ꓠꓹ ꓟ ꓐꓱ ꓶ ꓠꓬ ꓕꓲ ꓚꓱꓹ ꓡꓰ ꓙꓳ꓿ ꓳ ꓘꓰ ꓪꓴꓸ ꓐꓯ ꓕꓲ ꓚꓱꓹ ꓟ ꓕꓱ ꓡꓰ ꓥꓳ꓿ ꓬꓰ-ꓢꓴ ꓝꓴꓲ ꓟꓽ ꓙꓳ ꓢꓴ ꓕꓲ ꓪꓽ ꓟ ꓣꓳ ꓬꓲ ꓛꓲ ꓫꓵꓻ ꓙ ꓕꓯ ꓠꓽ ꓠꓲ ꓮꓽ ꓙꓵ ꓐꓱ ꓶ ꓕꓲ ꓣꓳ ꓠꓲ ꓫꓵꓻ ꓕꓯ ꓓꓻ ꓣꓳ ꓪ꓿ ꓮ ꓟꓶ ꓠꓽ ꓠꓲ ꓬꓲꓼ ꓡ ꓠꓹ ꓟ ꓐꓱ ꓶ ꓙꓳ ꓪ꓿ ꓪꓴꓸ ꓐꓯ ꓣꓳ ꓕꓲ ꓜꓴꓻ ꓟ ꓡꓰ ꓮꓸ ꓫꓵ ꓜꓴꓽ ꓜꓰˍ꓾ ꓮꓸ ꓫꓵ ꓜꓴꓽ ꓜꓰˍ꓿ ꓠꓲꓹ ꓟꓬꓽ ꓥ ꓠꓲ ꓟꓸ ꓖꓴ ꓗꓷ ꓠꓲ ꓠꓴ ꓪꓽ ꓟꓲ ꓡ ꓠꓲ ꓠꓴ ꓪꓽ ꓗ ꓔꓲ ꓙꓽ ꓟꓶ ꓢꓲ ꓐꓯ ꓓꓴ ꓗꓹ ꓡꓯ ꓐꓱ ꓫꓵꓽ ꓠꓯ꓿ ꓮꓽ ꓢꓳ ꓐꓯˍ ꓡꓰ ꓔꓴ ꓗꓪ ꓥ ꓠꓲ ꓡꓯꓼ ꓫꓴ ꓕꓲ ꓒꓵꓹ ꓔꓯꓹ ꓡ ꓢꓲ ꓕꓲ ꓣꓳ ꓕꓲ ꓟ ꓐꓯ ꓕꓽ ꓠꓴ ꓪꓽ ꓔꓯ ꓛꓱꓼ ꓬꓰ ꓠꓹ ꓟ ꓐꓱ ꓟ ꓮ ꓡꓲ ꓬꓰ ꓠꓹ ꓔ꓾ ꓘꓳ ꓣꓴ ꓠꓹ ꓔ꓿ ꓥꓳ ꓡꓰ ꓮ ꓟꓯꓼ ꓪꓴ-ꓢ ꓠꓲ ꓗꓷ ꓕꓱ ꓡꓰ ꓥꓳ ꓙꓳ꓿ ꓪꓴꓸ ꓡꓰ ꓗꓷ ꓕꓱ ꓡꓰ ꓬꓲ ꓕꓳꓼ ꓟ ꓠꓲ ꓕꓱ ꓡꓰ ꓙꓳˍ ꓥ ꓟꓽ ꓥ꓿ ꓘꓳ ꓣꓴ ꓠꓹ ꓔ ꓠꓬꓲ ꓗꓷ ꓕꓲ ꓘꓶꓻ ꓟ ꓠꓯ ꓠꓲ ꓣꓳ ꓡꓰ ꓣꓴ ꓡꓯ ꓟ ꓐꓯ ꓓꓴ ꓟ ꓣꓳ ꓑ ꓙꓽ ꓠꓹ ꓔ ꓠꓬꓲ ꓫꓵꓻ ꓕꓲ ꓫꓵꓻ ꓟ ꓠꓲ ꓖꓶ ꓡ ꓥꓳ ꓐꓯ ꓢꓲ ꓣꓳ ꓗ ꓦ ꓡꓱ ꓐꓳˍ ꓟꓽ ꓥ꓿ ꓪꓴ-ꓢ ꓕꓲ ꓒꓳꓹ ꓗꓪ ꓖꓳ ꓡꓱ ꓔꓲ ꓥꓳ꓿ ꓠꓴ ꓪꓽ ꓘꓳ ꓣꓴˍ ꓥꓳ ꓐꓯ ꓠꓲ ꓕꓱ ꓡꓱ ꓥ ꓪ ꓐꓯ ꓢꓲ ꓝꓲ ꓓꓴ ꓒꓳ-ꓡꓳ ꓠꓲ ꓗꓷ ꓕꓱ ꓡꓱ ꓟꓸ ꓙꓳ꓿ ꓥꓪ ꓠꓴ ꓠꓬ ꓢꓶ ꓠꓲ ꓟꓳ ꓥꓪ ꓠꓴ ꓠꓸ ꓑꓳ ꓓꓰ ꓑ ꓙꓽ ꓪ ꓐꓯ ꓢꓲ ꓠꓲ ꓕꓱ ꓡꓱ ꓟꓸ ꓖꓬ ꓠꓲ ꓟ ꓪꓴ-ꓢ ꓠꓲ ꓙ ꓟꓳ ꓦ ꓥ꓿ ꓮ ꓠꓱ ꓮ-ꓐ-ꓡ-ꓦ ꓗꓪ ꓚꓳꓸ ꓡꓰ ꓕꓱ ꓡꓱ ꓕꓱ ꓡꓱ ꓥꓳ꓿ ꓮ ꓟꓶ ꓦꓬꓼ ꓠꓬꓲ ꓟ ꓐꓲ ꓡ ꓕꓽ ꓕꓱ ꓗꓪ ꓕꓱ ꓡꓱ ꓛꓲ ꓡ ꓪ꓿ ꓮ ꓕꓽ ꓬꓲ ꓪꓽ ꓘꓴꓽ ꓗꓪ ꓗꓷ ꓠꓲ ꓮꓽ ꓟꓯꓹ ꓫꓵꓽ ꓪꓴꓸ ꓡꓰ ꓘꓶꓻ ꓡꓶꓽ ꓠꓬ ꓦ ꓢꓯꓼ ꓐꓽ ꓓꓴ ꓗ ꓘꓶꓸ ꓙꓳˍ꓿ ꓝꓲ ꓓꓴ ꓒꓳ-ꓡꓳ ꓠꓲꓹ ꓪꓽ ꓔꓯ ꓢꓯꓼ ꓖꓪ ꓓꓴ ꓟ ꓕꓲ ꓟ ꓙꓳˍ꓿ ꓮ ꓐꓯ ꓠꓲꓹ ꓟꓲ ꓟꓸ ꓟ ꓟꓯꓹ ꓡꓶꓽ ꓠꓴ ꓠꓽ ꓠꓲ ꓪꓴ-ꓢ ꓔꓯ ꓘꓳ ꓣꓴˍ ꓥꓳ꓾ ꓬꓰ-ꓢꓴ ꓔꓯ ꓙꓵꓽˍ ꓥꓳ ꓐꓯ ꓢꓲ ꓘꓳ ꓣꓴ ꓗꓷ ꓕꓽ ꓪꓴꓸ ꓕꓽ ꓡꓰ ꓬꓰ-ꓢꓴ ꓠꓲ ꓔꓯ ꓥꓳꓽ ꓕꓲ ꓟ ꓐꓯ ꓦ ꓠꓴ ꓟ ꓗꓪ ꓜꓻ ꓫꓵ ꓫꓵ ꓟ ꓔꓯ ꓥꓳꓽ ꓗꓪ ꓥ ꓠꓽ ꓘꓳ ꓣꓴ ꓓꓴ ꓥꓳ ꓐꓯ ꓢꓲ ꓠꓲꓹ ꓡꓱꓼ ꓡꓱ ꓘꓳ ꓣꓴ ꓗꓷꓳ꓿ ꓪꓴꓸ ꓡꓰ ꓗꓷ ꓟꓽ ꓥ ꓢꓴ ꓟ ꓠꓬꓹ ꓤ ꓡ ꓢꓲ ꓠꓲ ꓢ-ꓓꓯ ꓡ ꓢꓲ ꓠꓲ ꓠꓬꓲ ꓪꓴꓸ ꓔꓯ ꓬꓰ ꓪꓴꓸ ꓫꓵꓽ ꓗꓷ ꓙꓳˍ꓿ ꓟꓽ ꓥ ꓐꓯ ꓥ ꓙꓵꓻ ꓠꓬꓹ ꓟ ꓗꓪ ꓣꓳ ꓠꓲꓹ ꓟ ꓙꓵꓻ ꓠꓲꓹ ꓔꓯ ꓐꓬ ꓡꓰ ꓝꓲ ꓫꓵꓽ ꓙꓳ ꓡ ꓠꓹ꓿ ꓪꓴꓸ ꓡꓰ ꓠꓲ ꓙ ꓟꓳ ꓘꓶꓽ ꓟ ꓒ ꓕꓬ ꓕꓲ ꓟ ꓙꓳˍ꓿ ꓥ ꓮꓴ-ꓩꓲ-ꓢ ꓗꓪ ꓟꓲꓽ ꓬꓰ ꓕꓽ ꓟꓳ ꓕꓲ ꓕꓲ ꓪꓽ ꓟ ꓠꓯ ꓠꓲ ꓟꓲ-ꓫꓲ-ꓠꓷ-ꓣꓲ ꓥ ꓪ ꓕꓱ ꓟ ꓠꓲ ꓥ ꓠꓴ ꓔ ꓔꓲ ꓟꓲꓽ ꓕꓲ ꓓꓽ ꓬꓰ ꓢꓴ ꓥ ꓬꓲ ꓮꓸ ꓫꓵ ꓘꓶꓻ ꓡꓶꓽ ꓓꓴ ꓟꓽ ꓙꓳˍ꓿ ꓟꓲꓽ ꓗꓷ ꓗꓹ ꓕꓱ ꓡꓱ ꓬꓲ ꓫꓵꓽ ꓥ ꓐꓯ ꓢꓲ ꓕꓳ ꓘꓹ ꓕꓳ ꓶ ꓟ ꓕꓱ ꓡꓱ ꓐꓳˍ ꓕꓽ ꓥ ꓫꓵꓽ ꓕꓲ ꓟ ꓬꓰ ꓠꓹ ꓔ꓿ ꓳ ꓟ ꓟꓽ ꓙꓳˍ ꓕꓽ ꓫꓬꓻ ꓬꓰˍ ꓟ ꓥ ꓥꓳ ꓟꓽ ꓐꓯˍ ꓟ ꓠꓴ ꓡꓯꓼ ꓬꓰˍ ꓟ ꓠꓽ ꓠꓬꓲꓸ ꓐꓲ ꓠꓽ ꓢꓷꓸ ꓖꓶ ꓢꓷꓸ ꓩꓴ ꓕꓱ ꓟ ꓡꓰ ꓐꓱ ꓫꓵꓽ ꓪꓴ-ꓢ ꓕꓲ ꓒꓳꓹ ꓗꓪ ꓠꓯꓼ ꓠꓲ ꓢꓲ ꓫꓬꓻ ꓟ ꓦ ꓗꓪ ꓚꓴ ꓣꓳ ꓔꓯ ꓕꓱ ꓡꓱ ꓬꓰ ꓦ ꓥ ꓙꓳ ꓥ ꓪꓯꓼ꓿ ꓪꓴꓸ ꓗꓪ ꓠꓲ ꓝꓲ ꓓꓴ ꓒꓳ-ꓡꓳ ꓠꓲ ꓠꓽ ꓠꓬꓲ ꓠꓯ ꓠꓴ ꓪꓽ ꓦ ꓡꓱ ꓗꓷ ꓪ ꓪꓴꓸ ꓡꓰ ꓖꓶ ꓠꓴ ꓪꓽ ꓢꓲ ꓫꓬꓻ ꓟ ꓦ ꓟ ꓣꓴ ꓟꓶ ꓪꓯꓼ ꓐꓱ ꓫꓵꓽ ꓠꓲꓹ ꓟꓲ ꓣꓳ ꓖꓶ ꓠ ꓠꓬꓲ ꓠꓴ ꓔꓳ꓿ ꓪ ꓔ ꓕꓲ ꓐꓱ ꓠ ꓠꓹ ꓟꓽ ꓗꓴꓸ ꓢꓲ ꓟꓽ ꓥ ꓢꓲ ꓫꓬ ꓟ ꓦ ꓟ ꓙꓳ ꓐꓯ ꓕꓲ ꓫꓵꓽ ꓠꓬꓲ ꓫꓵꓽ ꓐꓯ ꓮ ꓠꓯ ꓕꓲ ꓫꓵꓽ ꓔꓯ ꓟꓽ ꓥ ꓟꓽ ꓥ ꓪ ꓫꓵꓽ ꓗꓷ ꓗꓪ ꓘꓶ ꓢꓴ ꓠꓬꓲ ꓪ ꓫꓵꓽ ꓗꓷ ꓙꓳ ꓚꓰꓼ ꓪ ꓟ ꓔꓯ ꓟꓽ ꓐꓯ꓿ ꓕꓳ ꓟ ꓠꓽ ꓪꓴ-ꓢ ꓠꓲ ꓥꓪ ꓦ ꓟ ꓠꓴ ꓔꓯ ꓕꓱ ꓡꓱ ꓐꓱ ꓖꓴ ꓥꓳ꓿ ꓠꓴ ꓥ ꓜꓽ ꓠꓴ ꓥ ꓢꓲ ꓦꓲ ꓘꓴꓽ ꓡꓳ꓿ ꓠꓲꓸ ꓟꓲ ꓖꓳ ꓑꓳ ꓠꓬ ꓥꓪ ꓕ ꓐꓬ ꓗꓪ ꓠꓴ ꓔꓯ ꓕꓱ ꓡꓱ ꓗꓷ ꓖꓴ ꓓꓴ ꓥꓳ꓿ ꓠꓲꓸ ꓟꓲ ꓠꓬ ꓥꓪ ꓟꓲ ꓖꓶ ꓠꓴ ꓜꓱꓽ ꓓ ꓥ꓾ ꓥ ꓔꓯ ꓮꓽ ꓐꓽ ꓐꓹ ꓐ ꓖꓶ ꓘꓴ ꓓ ꓥ꓿ ꓕꓱ ꓳ' ꓟ ꓡꓽ ꓪꓳ ꓫꓵꓽ꓿ ꓮ ꓓꓽ ꓟ ꓗꓪ ꓛꓳ ꓠꓲ ꓣ ꓑꓡꓳꓽ ꓐꓯ ꓓꓴ ꓟ ꓡꓽ ꓪꓳ ꓡꓰ꓾ ꓕꓳ ꓘꓹ ꓐꓯ ꓓꓴ ꓟ ꓕꓱ ꓡꓱ ꓡꓽ ꓪ꓿ ꓪꓴ-ꓢ ꓠꓲ ꓳ' ꓟ ꓟꓽ ꓗꓷ ꓦ ꓥꓳ ꓐꓯ ꓠꓲ ꓢ-ꓓꓯ ꓖꓶ ꓣꓳ ꓔꓯ ꓘꓶꓻ ꓡꓶꓽ ꓠꓹ ꓪꓳ ꓫꓵꓽ꓿ ꓢ-ꓓꓯ ꓠꓲ ꓘꓶꓻ ꓡꓶꓽ ꓟꓽ ꓠꓹ ꓓꓴ ꓟ ꓠꓲ ꓕꓳ ꓟ ꓪꓴ-ꓢ ꓬꓲ ꓓꓶ ꓜꓰꓼ ꓟ ꓕꓳ ꓦ ꓐꓷˍ ꓟ ꓕꓳ ꓗꓪ ꓠꓶꓽ ꓓꓴ ꓟꓽ ꓥ ꓐꓷˍ ꓟ ꓐꓱ ꓫꓵꓽ꓿ ꓪꓴ-ꓢ ꓕꓳ ꓶ ꓗꓪ ꓠꓱꓸ ꓐꓯꓼ ꓖꓶ ꓐꓯˍ ꓟ ꓠꓲ ꓣꓳ ꓬꓰ ꓟꓴ ꓓꓴ ꓗꓷ ꓙꓳˍ꓿ ꓪꓴ-ꓢ ꓬꓲ ꓦ ꓔꓯ ꓕꓽ ꓫꓸ ꓬꓲ ꓝꓲ꓿ ꓠꓲꓹ ꓟ ꓫꓸ ꓬꓲ ꓐꓯ ꓠꓲ ꓪꓴ-ꓢ ꓬꓲ ꓦ ꓟ ꓟꓽ ꓔꓬ ꓐꓯ ꓠꓲ ꓪꓴꓸ ꓔꓯ ꓑꓹ ꓠꓬ ꓢ-ꓓꓯ ꓖꓶ ꓓꓵꓽ ꓡ ꓠꓹ ꓐꓱ ꓫꓵꓽ ꓠꓯ ꓮꓽ ꓟꓯꓹ ꓞꓶꓽ ꓕꓱ ꓡꓱ ꓙꓳˍ ꓥ ꓟꓸ ꓟꓲ ꓕꓲ ꓟꓽ ꓟ꓿ ꓪꓴꓸ ꓡꓰ ꓖꓶ ꓠꓲꓹ ꓟꓲ ꓠꓬ ꓣꓳ ꓪꓴ-ꓢ ꓤ ꓠꓱ ꓐꓯ ꓕꓽ ꓠꓽ ꓠꓲ ꓬꓲ ꓓꓶ ꓜꓰꓼ ꓟꓽ ꓖꓶ ꓕꓳ ꓦ ꓠ ꓔ ꓥ ꓐꓯ ꓓꓴ ꓟ꓿ ꓬꓲ ꓪꓴꓸ ꓠꓬ ꓑ ꓙꓽ ꓠꓬꓲꓽ ꓠꓬ ꓙꓵꓻ ꓠꓲꓹ ꓗꓪ ꓚꓳ ꓘꓳ ꓣꓴ ꓢ ꓫꓵꓽ ꓕꓲ ꓫꓵꓽ ꓟ ꓠꓲ ꓘꓳ ꓣꓴ ꓗꓷ ꓕꓯ ꓪꓴ-ꓢ ꓠꓲ ꓥ ꓪ ꓐꓯ ꓢꓲ ꓬꓲ ꓢꓲꓽ ꓫꓬ ꓟ ꓦ ꓣꓳ ꓔꓯ ꓐꓱ ꓖꓶ ꓡ ꓥ ꓙꓳ꓿ ꓮꓸ ꓫꓵ ꓓꓴ ꓐꓱ ꓖꓶ ꓡ ꓥ ꓐꓯ ꓕꓯ ꓠꓲ ꓬꓲ ꓓꓶ ꓜꓰꓼ ꓕꓲ ꓟ ꓕꓳ ꓘꓹ ꓬꓲ ꓠꓹ ꓟ ꓐꓱ ꓶ ꓕꓲ ꓟ ꓥ ꓙꓳ꓿ ꓮ ꓕꓯ ꓣꓳ ꓡꓰ ꓙꓵꓻ ꓠꓲꓹ ꓙꓳ ꓢꓲ ꓖꓳ ꓟ ꓟꓶ ꓡꓰ ꓕꓯ ꓮ ꓟꓶ ꓕꓲ ꓕꓳ ꓣꓳ ꓗꓷ ꓥꓳ ꓡꓳꓸ ꓓꓴ ꓕꓲ ꓟ ꓙꓳ꓿ ꓣꓳ ꓖꓳ ꓡꓱ ꓙꓵꓻ ꓠꓲꓹ ꓙꓳ ꓟ ꓗꓪ ꓚꓳ ꓪꓴ-ꓢ ꓕꓲ ꓒꓳꓹ ꓗꓪ ꓕꓲ ꓟ ꓙꓳ ꓢ ꓮꓸ ꓫꓵ ꓥ꓿ ꓕꓱ ꓡꓱ ꓕꓲ ꓧꓶꓸ ꓚꓳ ꓬꓲꓼ ꓡꓳ ꓫꓬ ꓠꓯ ꓬꓲ ꓙ ꓖꓴ ꓟ ꓒ ꓐꓲ ꓕꓱ ꓡꓱ ꓝꓸ ꓣꓳ ꓐꓯ ꓘꓶ ꓟ ꓪꓴ-ꓢ ꓠꓲ ꓕꓲ ꓘꓳ ꓣꓴ ꓔꓯ ꓮꓸ ꓫꓵ ꓕꓲ ꓟ ꓐꓯ ꓕꓯ ꓠꓴ ꓙꓲ ꓖꓴ ꓙꓲ ꓪ꓾ ꓥ ꓔꓯ ꓘꓳ ꓖꓶ ꓘꓳ ꓣꓴ ꓪ꓾ ꓥꓪ ꓦ ꓖꓶ ꓠꓴ ꓔꓯ ꓖꓶ ꓦ ꓪ꓾ ꓕꓲ ꓜꓰꓼ ꓕꓳ ꓦ ꓪ꓾ ꓠꓴ ꓔꓯ ꓙ ꓖꓶ ꓙ ꓟꓳ ꓘꓶꓽ ꓶꓼ ꓗꓷ ꓪ꓾ ꓡꓯꓼ ꓪ ꓖꓶ ꓠꓴ ꓔꓯ ꓕꓱ ꓡꓱ ꓖꓶ ꓦ ꓥꓳ꓾ ꓮꓽ ꓐꓽ ꓖꓶ ꓐꓯ ꓓꓻ ꓬꓰ ꓪ꓿ ꓳ' ꓟ ꓮꓽ ꓙꓵ ꓠꓽ ꓠꓲ ꓙꓵꓻ ꓠꓲꓹ ꓑꓶꓸ ꓓꓴ ꓣꓳ ꓖꓶ ꓪꓴ-ꓢ ꓔꓯ ꓦ ꓡꓱ ꓐꓳ ꓠꓲ ꓟꓽ ꓥ꓿ ꓬꓲ ꓙ ꓟꓳ ꓔ ꓟ ꓡꓰ ꓐꓰ ꓙꓵꓻ ꓠꓲꓹ ꓙꓳˍ ꓟ ꓖꓳ ꓟ ꓔꓯ ꓘꓳ ꓣꓴ ꓗꓷ ꓕꓯ ꓠꓽ ꓠꓲ ꓮꓸ ꓫꓵ ꓒꓬꓱꓼ ꓡ ꓐꓯˍ꓿ ꓠꓲꓹ ꓟꓬ ꓳ' ꓠꓷꓹ ꓮꓽ ꓔꓲ ꓚꓳ ꓝꓲˍ ꓟ ꓢ ꓘꓪ ꓠꓽ ꓢ ꓘꓪ ꓥꓳ ꓥ꓿ ꓮ ꓟꓶ ꓕꓲ ꓕꓳ ꓙꓳˍ ꓮꓽ ꓘꓶꓸ ꓓꓵꓽ ꓙ ꓟꓶˍ꓿ ꓙꓵꓻ ꓠꓲꓹ ꓑꓶꓸ ꓓꓴ ꓮ-ꓐ-ꓡ-ꓦ ꓔꓯ ꓪꓴ-ꓢ ꓡꓰ ꓮꓸ ꓫꓵ ꓚ ꓖꓶˍ꓾ ꓙꓵꓻ ꓫꓬꓹ ꓡꓳ ꓐꓰ ꓚ ꓖꓶˍ ꓙꓳ꓿ ꓬꓲꓼ ꓤ ꓠꓬꓲ ꓤ ꓐꓴ ꓓꓵꓽ ꓙ ꓠꓬꓲ ꓢꓲ ꓠꓲꓹ ꓟꓲ ꓣꓳ ꓪꓴ-ꓢ ꓔꓯ ꓘꓳ ꓣꓴ ꓬꓲ ꓦ ꓣꓳ ꓠꓯꓸꓼ ꓗꓪ ꓔꓬ ꓮꓽ ꓐꓽ ꓡꓰ ꓐꓯ ꓠꓽ ꓟꓴꓽ ꓗꓪ ꓡꓯꓼ ꓫꓴ ꓡꓰ ꓟꓴꓽ ꓗꓪ ꓗꓴꓷꓼ ꓡꓰ ꓣꓳ ꓐꓱ ꓬꓲ ꓣꓷꓠꓽ ꓕꓱ ꓡꓱ ꓙꓳˍ ꓥ꓿ ꓟꓳꓽ ꓣꓳ ꓓꓳ ꓙꓳˍ ꓟꓲ ꓠꓯ ꓗꓪ ꓡꓰ ꓪꓴ-ꓢ ꓶꓽ ꓡ ꓥꓳ꓾ ꓟꓴꓽ ꓗꓪ ꓕꓯꓽ ꓢꓲ ꓗꓪ ꓡꓯꓽ ꓧꓪꓸ ꓖꓶ ꓡ ꓥꓳ꓿ ꓳ' ꓟ ꓬꓲ ꓘꓴꓽ ꓗꓪ ꓣꓳ ꓔꓯ ꓮꓸ ꓫꓵ ꓚ ꓖꓶˍ ꓐꓯ ꓕꓽ ꓕꓱ ꓟ ꓠꓲ ꓥ ꓤ ꓠꓱ ꓚ ꓚ ꓥꓳ ꓐꓯ ꓢꓲ ꓙꓵꓻ ꓫꓬꓹ ꓟ ꓚ ꓖꓶˍ ꓙꓳ꓿ ꓮ ꓟꓯꓸ꓿ ꓳ' ꓕꓲ ꓟ ꓟ ꓥꓳ꓿ ꓟꓲ ꓠꓯ ꓗꓪ ꓠꓱꓸ ꓐꓯꓼ ꓦ ꓡꓱ ꓚꓱꓹ ꓕꓲ ꓟ ꓡꓰ ꓕꓱ ꓡꓱ ꓟꓽ ꓙꓳˍ꓿ ꓠꓴ ꓟꓲ ꓠꓬꓲ ꓧꓪ ꓠꓬꓲ ꓣꓳ ꓙꓵꓻ ꓠꓬꓹ ꓓꓴ ꓟ ꓦ ꓡꓱ ꓚꓱꓹ ꓕꓲ ꓟ ꓠꓬ ꓫꓸ ꓖꓶ ꓪꓴꓸ ꓠꓬꓲ ꓟꓽ ꓫꓸ ꓔ꓿ ꓠꓴ ꓕꓱ ꓡꓱ ꓟꓽ ꓬꓯꓼ ꓐꓯ ꓟꓽ ꓓ ꓐꓱ ꓫꓵꓽ ꓖꓶ ꓠꓲ ꓠꓴ ꓪꓽ ꓜꓲꓽ ꓖꓳ ꓕꓲ ꓟ ꓟꓽ ꓓꓯ ꓢꓲ ꓠꓲ ꓟꓽ ꓫꓵꓽ ꓟꓽ ꓢꓯꓸ ꓬꓲꓼ ꓡ ꓠ ꓔ ꓐꓱ ꓫꓵꓽ ꓖꓶ ꓟꓽ ꓙꓳˍ꓿ ꓠꓴ ꓬꓰ ꓠ ꓔ ꓓꓴ ꓟ ꓕꓲ ꓟ ꓕꓲ ꓙꓳˍ꓿ ꓪꓴ-ꓢ ꓔꓯ ꓘꓳ ꓣꓴ ꓙꓵꓻ ꓝꓮꓲ ꓪꓴ-ꓢ ꓐꓯ ꓘꓶ ꓔꓯ ꓛꓳ ꓒꓵꓽ ꓛꓳ꓿ ꓬꓲ-ꓩꓴ-ꓢꓴ ꓕꓳ ꓶ 1 ꓕꓱ 13 ꓝꓲꓸ 14 ꓝꓲꓸ ꓮꓽ ꓢꓳ ꓐꓯ ꓔ ꓟ ꓔꓯ ꓝꓮꓲ ꓕꓲ ꓧꓪ ꓐꓯ ꓥꓳ ꓥ꓿ ꓙꓲ-ꓢꓴ ꓔꓯ ꓙꓵꓻ ꓗꓷ ꓪꓴ-ꓢ ꓠꓲ ꓙ ꓟꓳ ꓦ ꓓꓽ ꓟ ꓢꓲꓽ ꓫꓬ ꓟ ꓦ ꓖꓶ ꓡ꓿ ꓣꓳ ꓔꓯ ꓦ ꓠꓯꓸꓼ ꓗꓪ ꓔꓳꓹ ꓠꓷꓼ ꓡ꓿ ꓔꓳꓹ ꓠꓷꓼ ꓗꓷ ꓕꓯ ꓪꓴ-ꓢ ꓤ ꓠꓱ ꓚꓽ ꓚꓽ ꓥꓳ ꓐꓯ ꓢꓲ ꓠꓲ ꓡꓯꓼ ꓪ ꓟꓶ ꓢꓴ ꓚꓬꓹ ꓖꓶ ꓡ꓿ ꓕꓱ ꓟ ꓮꓽ ꓙꓵ ꓠꓽ ꓠꓲ ꓮ ꓡꓲ ꓔ ꓠꓲ ꓪꓴ-ꓢ ꓠꓲ ꓬꓰ ꓙꓳ ꓐꓯ꓿ ꓪꓴ-ꓢ ꓟꓲ ꓓꓳꓽ ꓔꓯ ꓓꓳꓹ ꓟꓴ ꓠꓹ ꓟ ꓐꓱ ꓶ ꓥ ꓙꓳ꓿ ꓣꓳ ꓛꓰꓻ ꓪꓰ ꓕꓱ ꓟ ꓣꓳ ꓢꓯꓸ ꓔꓬ ꓟ ꓕꓱ ꓟ ꓠꓬ ꓪꓴ-ꓢ ꓔꓯ ꓟꓳꓸ ꓟꓳꓸ ꓠꓹ ꓟ ꓐꓱ ꓶ ꓣꓳ ꓚꓲ ꓛꓬ ꓐꓱ ꓶ ꓓꓰꓽ ꓟꓽ ꓥ꓿ ꓪꓴ-ꓢ ꓔꓯ ꓟꓳꓸ ꓖꓳ ꓡꓱ ꓟꓳꓸ ꓖꓰ ꓠꓹ ꓟ ꓐꓱ ꓶ ꓕꓱ ꓡꓱ ꓥ ꓪ꓿ ꓖꓳ ꓡꓱ ꓠꓬꓲ ꓬꓲꓼ ꓤ ꓠꓬꓲ ꓤ ꓐꓴ ꓠꓲꓸ ꓟꓲ ꓣꓳ ꓓꓵꓽ ꓙ ꓠꓬꓲ ꓕꓯ ꓠꓲ ꓢꓷꓸ ꓠꓽ ꓢꓷꓸ ꓔ ꓖꓶ ꓣꓳ ꓮ ꓡꓲ ꓥ ꓦꓲ ꓚꓰ ꓟ ꓪꓴꓸ ꓡꓰ ꓙꓳˍ ꓟ ꓐꓯ ꓓꓴ ꓟ ꓡꓯꓼ ꓫꓵ ꓔꓲ ꓟꓽ ꓧꓪꓸ ꓛꓲ ꓥꓳ ꓐꓯ ꓠꓲ ꓢ-ꓓꓯ ꓬꓲ ꓚꓴꓽ ꓬꓰ ꓟ ꓮ ꓡꓲ ꓙꓳˍ꓿ ꓮ ꓡꓯ ꓠꓴ ꓪꓽ ꓮ ꓟꓲ ꓫꓵ ꓟꓲ ꓕꓱ ꓡꓱ ꓠꓲꓹ ꓢꓲ ꓪꓴꓸ ꓡꓯ ꓦ ꓡꓱ ꓢꓴ ꓢꓲ ꓟꓲ ꓬꓰ ꓙꓳ꓿ ꓮ ꓟꓲ ꓫꓵ ꓟꓲ ꓕꓱ ꓡꓱ ꓕꓱ ꓡꓱ ꓗꓷ ꓬꓰ ꓡꓯ ꓮ ꓡꓯ ꓠꓴ ꓪꓽ ꓪꓴ-ꓢ ꓤ ꓠꓱ ꓥ ꓢꓲ ꓟꓲ ꓬꓰ ꓙꓳ꓿ ꓣꓳ ꓔꓯ ꓣꓴ ꓞꓰꓻ ꓓꓴ ꓟꓬꓲ ꓥꓳ ꓟ ꓜꓯꓼ ꓓꓻ꓿ ꓮ ꓡꓲ ꓟ ꓠꓲ ꓮꓸ ꓫꓵ ꓡꓰ ꓟꓽ ꓐꓯ ꓣꓳ ꓕꓱ ꓡꓱ ꓠꓬꓲ ꓟ ꓗꓪ ꓕꓲ ꓕꓶˍ ꓥ ꓕꓲ ꓫꓸ ꓤ ꓟꓽ ꓖꓯ ꓥ ꓕꓱ ꓡꓱ ꓛꓸ ꓠꓲ ꓔꓳꓸ ꓫꓬꓹ ꓖꓯ ꓣꓳ ꓔꓱꓹ ꓣꓳ ꓢꓲ ꓕꓱ ꓡꓱ ꓟꓳꓻ ꓟꓽ ꓟꓵ ꓠ ꓡꓰ ꓳ ꓡꓱ ꓗ ꓡ ꓗꓴ ꓔ ꓢ ꓟ ꓠꓴ ꓔꓯ ꓪꓴꓸ ꓡꓰ ꓟꓽ ꓗ ꓡꓰ ꓠꓬꓲ ꓠꓴ ꓐꓯ ꓑꓶꓸ ꓮ ꓟꓲ ꓫꓵꓻ ꓟꓲ ꓡꓰ ꓥ ꓟꓳꓻ ꓓꓳ ꓟ ꓫꓵꓸ ꓠꓬꓹ ꓔ ꓥ ꓔꓱꓹ ꓥ ꓕꓲ ꓘꓳ ꓓꓰ-ꓪꓲ ꓠꓴ ꓠꓽ ꓕꓲ ꓗꓪ ꓫꓵꓽ ꓧꓪ ꓠꓲ ꓕꓲ ꓡ ꓥ ꓕꓲ ꓟꓳꓻ ꓓꓳ ꓟ ꓕꓲ ꓠꓬꓲ ꓢꓪꓸ ꓙ ꓟ ꓮꓽ ꓢꓳ ꓑ ꓐꓯ ꓠꓴ ꓠꓲ ꓖꓳ ꓣꓳ ꓟ ꓔꓯ ꓮ ꓡꓲ ꓛꓸ ꓠꓲ ꓔꓳꓸ ꓫꓵꓽ ꓕꓲ ꓐꓯ ꓗꓷ ꓮ ꓡꓯꓼ ꓪꓴ-ꓢ ꓙ ꓠꓬꓲ ꓥ ꓢꓲꓽ ꓢꓲ ꓢꓴ ꓔꓯ ꓪꓴꓸ ꓡꓰ ꓮ ꓡꓲ ꓔ ꓠꓲ ꓪꓴꓸ ꓡꓰ ꓐꓯ ꓐꓯ ꓥ ꓔꓱꓹ ꓥ ꓥ ꓗꓷ ꓕꓲ ꓘꓳ ꓘꓪ ꓜꓲꓽ ꓟꓽ ꓓ ꓪꓴꓸ ꓡꓰ ꓗꓷ ꓑꓲꓸ ꓑꓲꓸ ꓠꓽ ꓠꓲ ꓥ ꓗꓷ ꓟꓽ ꓟꓶ ꓟ ꓥ ꓪꓴꓸ ꓡꓰ ꓟꓽ ꓪꓴꓸ ꓕꓲ ꓠꓬ ꓬꓲ ꓘꓶꓽ ꓡ ꓪ ꓣꓳ ꓟꓶ ꓕꓯ ꓕꓲ ꓡ ꓪ ꓟꓳꓸ ꓓꓴ ꓢꓯꓸ ꓟ ꓐꓯ ꓣꓳ ꓔꓯ ꓮꓽ ꓡ ꓡ ꓜꓯꓼ ꓡ ꓪ ꓮ ꓕꓽ ꓣꓳ ꓗꓷ ꓠꓲꓹ ꓢꓲꓼ ꓡ ꓥꓪ ꓮ ꓕꓽ ꓦꓯꓸ ꓑ ꓐꓯ ꓒꓰ ꓠꓴ ꓠꓽ ꓪꓴ-ꓢ ꓜꓽ ꓠꓱ ꓐꓯ ꓢꓴ ꓕꓲ ꓡꓬ ꓖꓯ ꓫꓸ ꓔꓳ ꓫꓸ ꓒꓯꓼ ꓮꓽ ꓔꓯ ꓕꓲ ꓠꓲꓹ ꓢꓲꓼ ꓚꓪ ꓢꓴ ꓔꓯ ꓮꓽ ꓔꓳ ꓔꓳ ꓕꓲ ꓡꓰ ꓠꓲꓹ ꓢꓲꓼ ꓮꓽ ꓓꓴ ꓟ ꓟꓯ ꓮꓽ ꓔꓳ ꓔꓳ ꓟ ꓥ ꓓꓳ ꓫꓵ ꓬꓲ ꓗꓷ ꓟ ꓥ ꓠꓽ ꓬꓲ ꓧꓪ ꓠꓲ ꓔꓬ ꓠꓯ ꓪꓴꓸ ꓡꓰ ꓗꓷ ꓣꓳ ꓔꓱꓹ ꓔꓱꓹ ꓡꓰ ꓗ ꓡ ꓐꓱ ꓫꓬ ꓠꓯ ꓪꓴꓸ ꓡꓰ ꓠꓲ ꓛꓳ ꓒꓯꓹ ꓐꓴ ꓣꓳ ꓮ ꓕꓯ ꓟꓲ ꓧꓪꓸ ꓛꓲ ꓠꓽ ꓔ ꓓꓴ ꓟ ꓠꓲ ꓕꓲ ꓠꓯ ꓠꓯ ꓔꓴ ꓡ ꓕꓽ ꓪꓴ-ꓢ ꓳ꓾ ꓠꓴ ꓤ ꓠꓱ ꓬꓰ ꓠꓹ ꓟ ꓐꓱ ꓶ ꓙꓵꓽ ꓪ ꓖꓶ ꓡ ꓠꓲ ꓮꓽ ꓘꓶꓸ ꓫꓸ ꓟꓳ ꓐꓯ ꓓꓴ ꓟ ꓖꓶ ꓠꓲ ꓘꓳ ꓣꓴ ꓓꓴ ꓟ ꓗꓪ ꓕꓲ ꓠꓬꓲ ꓐꓱ ꓶ ꓕꓲ ꓠꓬꓲ ꓘꓳ ꓣꓴ ꓠꓽ ꓔ ꓐꓷ꓿ ꓟ ꓥ ꓕꓽ ꓮꓽ ꓘꓶꓸ ꓟꓲ ꓛꓬ ꓳ ꓘꓰ꓿ ꓠꓬꓲ ꓘꓶꓻ ꓕꓲ ꓘꓶꓻ ꓟ ꓠꓽ ꓠꓲ ꓣꓳ ꓟꓽ ꓙꓲˍ ꓟ ꓣꓳ ꓟꓽ ꓜꓳꓽˍ ꓟ ꓣꓳ ꓛꓬ ꓡꓰˍ ꓟ ꓮꓸ ꓫꓵ ꓕꓲ ꓟ ꓓꓵꓽ ꓙꓽ ꓛꓲ ꓡ ꓖꓶ꓿ ꓳ ꓕꓲ ꓑꓹ ꓗꓪ ꓔꓲ ꓪꓴ-ꓢ ꓳ꓾ ꓦꓯꓸ ꓟꓶ ꓘꓶꓻ ꓠꓽ ꓠꓲ ꓟꓽ ꓩꓴ ꓠꓬꓹ ꓪ꓿ ꓕꓲ ꓑꓹ ꓠꓴ ꓔꓯ ꓥ ꓖꓶ ꓠꓲꓹ ꓗꓪ ꓟꓽ ꓫꓵ ꓢꓲ ꓕꓱ ꓡꓱ ꓕꓲ ꓘꓶꓽ ꓕꓱ ꓡꓱ ꓓꓰꓽ ꓡ ꓟ ꓪꓴ-ꓢ ꓳ꓿ ꓕꓲ ꓫꓵꓽ ꓕꓲ ꓫꓵꓽ ꓗꓷ ꓘꓴ ꓟꓽ ꓛꓵ꓿ ꓠꓴ ꓠꓲꓹ ꓟ ꓟ ꓬꓲ ꓚꓽ ꓔꓲ ꓥꓳ ꓐꓯ ꓕꓽ ꓪꓴ-ꓢ ꓳ꓾ ꓥ ꓟꓽ ꓜꓳꓽ ꓣꓳ ꓟꓽ ꓖꓽ ꓖꓶ ꓡꓯꓼ ꓟ ꓩꓲ ꓠꓲꓽ ꓫꓵ꓿ ꓪꓴꓸ ꓡꓰ ꓖꓶ ꓠꓲꓹ ꓟ ꓚꓬ ꓚꓳꓸ ꓟꓽ ꓥ ꓥꓳ ꓐꓯ ꓠꓲ ꓪꓴꓸ ꓟ ꓖꓶ ꓟꓳ ꓪꓴ-ꓢ ꓢꓷꓸ ꓔ ꓥꓪ ꓥ ꓬꓲ ꓚꓽ ꓔꓲ ꓕꓽ ꓟ ꓟꓽ ꓠꓬꓲ ꓕꓱ ꓡꓰ ꓪꓴ-ꓢ ꓕꓳ ꓶ ꓗꓪ ꓕꓱ ꓡꓱ ꓐꓯ 2 ꓕꓲ-ꓟꓳ-ꓕꓲ-ꓪꓴ ꓕꓳ ꓶ 2 ꓕꓱ 19 ꓞꓲ ꓗꓪ ꓣꓱꓽ ꓠꓬꓲ ꓟꓽ ꓣꓳ꓿ ꓪꓴꓸ ꓡꓰ ꓗꓷ ꓢꓲ ꓒꓽ ꓠꓬ ꓬꓲ ꓛꓲ ꓚꓬ ꓔꓯ ꓟ ꓬꓲ ꓢꓷꓸˍ ꓡꓳ꓿ ꓬꓲ ꓤ ꓠꓱ ꓮ ꓡꓲ ꓟ ꓥ꓾ ꓬꓲ ꓞꓳ ꓤ ꓮ ꓡꓲ ꓟ ꓥ ꓐꓯˍ ꓟ ꓪꓴ-ꓢ ꓢꓷꓸ ꓔ ꓙꓳ꓿ ꓮ ꓡꓲ ꓢꓲ ꓢꓷꓸ ꓔ꓿ ꓣꓳ ꓠꓲꓹ ꓟ ꓬꓲ ꓚꓰꓼ ꓔꓯ ꓬꓲ ꓟꓳꓻ ꓥ ꓮ ꓕꓯꓽ ꓟꓲ ꓓ-ꓪꓵ ꓟꓴꓽ ꓗꓪ ꓕꓳ ꓶ 139 ꓕꓱ ꓗꓪ 23 ꓝꓲ ꓗꓪ ꓕꓱ ꓡꓱ ꓐꓯˍ꓿ ꓪꓴ-ꓢ ꓳ꓾ ꓥꓪ ꓠꓲꓹ ꓟ ꓔꓯ ꓠꓴ ꓢꓷꓸ ꓡꓰ ꓠꓹ ꓟ ꓥꓪ ꓔꓯ ꓧꓪ ꓟꓲ ꓠꓬꓲ ꓡꓯ꓿ ꓥꓪ ꓓꓵꓽ ꓙꓽˍ ꓟ ꓔꓯ ꓢꓷꓸ ꓡꓰ ꓠꓹ ꓟ ꓥꓪ ꓔꓯ ꓜꓻ ꓠꓬꓲ ꓡꓯ꓿ ꓪꓴ-ꓢ ꓠꓴ ꓔꓯ ꓕꓲ ꓦ ꓡꓱˍ ꓟ ꓥ ꓠꓽ ꓬꓰ ꓟꓽ ꓗꓴꓸ ꓣꓳ ꓟꓽ ꓬꓲ ꓟꓶꓽ ꓕꓲ ꓘꓶꓽ ꓪꓴ-ꓢ ꓬꓲ ꓦ ꓣꓳ ꓔꓯ ꓖꓶ ꓡ ꓕꓽ ꓪꓴ-ꓢ ꓬꓲ ꓦ ꓣꓳ ꓠꓯꓸꓼ ꓗꓪ ꓟꓲꓽ ꓬꓰ ꓠꓬꓲ ꓫꓵꓽ ꓕꓲ ꓟ ꓙꓳˍ ꓡꓳ꓿ ꓖꓳ ꓟ ꓮꓸ ꓫꓵ ꓥ ꓡ꓿ ꓕꓲ ꓠꓽ ꓕꓲ ꓠꓽ ꓩꓴ ꓠꓬ ꓗꓷ ꓙꓲ ꓖꓴ ꓟꓽ ꓙꓳ ꓥ ꓦ ꓙꓲ ꓢꓴ ꓕꓲ ꓘꓶꓽ ꓐꓯ ꓡ ꓗꓷ ꓥ ꓠ ꓠꓹ ꓖꓴ ꓟꓽ ꓓ ꓡ ꓠꓲ ꓕꓱ ꓡꓱ ꓐꓯˍ ꓪꓴ-ꓢ ꓕꓳ ꓶ ꓗꓪ ꓣꓳ-ꓟ ꓕꓳ ꓶ 8 ꓕꓱ 27 ꓝꓲ ꓗꓪ ꓡꓰ ꓐꓯˍ꓿ ꓣꓳ ꓠꓲꓹ ꓟ ꓔꓯ ꓟꓲ ꓠꓬꓲ ꓢꓴ ꓪꓴ-ꓢ ꓠꓬ ꓢꓲꓽ ꓫꓬ ꓟ ꓦ ꓠꓲꓹ ꓟ ꓔꓯ ꓢꓷꓸˍ ꓡꓳ꓿ ꓣꓳ ꓠꓯꓸꓼ ꓗꓪ ꓢꓲꓽ ꓫꓬ ꓟ ꓦ ꓖꓶ ꓦ ꓓꓴ ꓟ ꓪꓴꓸ ꓕꓲ ꓦ ꓟ ꓪꓴꓸ ꓕꓲ ꓫꓴ ꓤ ꓟ ꓪꓴ-ꓢ ꓗꓪ ꓚꓳ ꓖꓶ ꓦ ꓓꓴ ꓕꓲ ꓫꓴ ꓟ ꓠꓯ ꓪꓴꓸ ꓟ ꓮ ꓡꓲ ꓮ ꓡꓲ ꓥ ꓐꓯ ꓓꓴ ꓟ ꓠꓽ ꓠꓲ ꓪꓴ-ꓢ ꓖꓶ ꓢꓷꓸ ꓔ ꓥ ꓙꓳ꓿ ꓟꓲ ꓠꓬꓲ ꓢꓴ ꓠꓬ ꓪꓴ-ꓢ ꓥꓳ꓿ ꓮ ꓡꓲ ꓐꓯ ꓠꓬ ꓬꓲ ꓠꓽ ꓪꓴ-ꓢ ꓠꓲꓹ ꓡꓶꓽ ꓔꓯ ꓛꓳ ꓢꓲ ꓙꓲ-ꓢꓴ ꓐꓱ ꓶ ꓮꓽ ꓘꓶꓸ ꓒꓯꓹ ꓓꓴ ꓕꓲ ꓘꓶꓽ ꓟ ꓥꓳ꓿ ꓶꓼ ꓓꓲꓽ ꓙ ꓙꓳ꓿ ꓟꓸ ꓟ ꓮ ꓛꓳ ꓠꓴ ꓪꓽ ꓢꓳ ꓑ ꓠꓲꓹ ꓢꓲꓼ ꓓꓴ ꓟ ꓦꓰ ꓠꓲꓹ ꓞ ꓬꓲ ꓟ ꓦꓰ ꓓꓰ-ꓪꓲ ꓠꓴ ꓪꓽ ꓢꓳ ꓑ ꓡꓰ ꓕꓱ ꓓꓴ ꓟ ꓪꓴꓸ ꓠꓬ ꓕꓽ ꓕꓱ ꓕꓱ ꓡꓰ ꓕꓳ ꓟ ꓠꓲ ꓙꓵꓽ ꓡꓳ ꓫꓬ ꓠꓯ ꓥꓳ ꓡꓰ ꓬꓲ ꓠꓬꓲ ꓖꓴ ꓡ ꓐꓱ ꓫꓵ ꓠꓬꓲ ꓘꓶꓻ ꓕꓲ ꓘꓶꓻ ꓟ ꓠꓲ ꓥ ꓟꓽ ꓜꓳꓽ ꓬꓲ ꓐꓷ ꓠꓴ ꓒ ꓐꓯ ꓗꓷ ꓕꓽ ꓠꓽ ꓢꓲꓽ ꓫꓬ ꓟ ꓦ ꓠꓬ ꓪꓴ-ꓢ ꓟꓲꓽ ꓕꓯ ꓗꓪ ꓡꓰ ꓬꓰ ꓙꓳ ꓐꓯ ꓖꓶ ꓬꓲꓼ ꓙ ꓙꓳ꓿ ꓖꓶ ꓬꓲꓼ ꓙ ꓕꓽ ꓠꓲ ꓬꓰ-ꓢꓴ ꓗꓷ ꓠꓲ ꓪꓴ-ꓢ ꓙꓵꓽ ꓠꓬꓲ ꓕꓲ ꓒ ꓕꓲ ꓗꓪ ꓕꓲ ꓡꓰ ꓠꓽ ꓕꓲ ꓟ ꓠꓬ ꓥ ꓜꓽ ꓥ ꓠꓬꓲ ꓜꓽ ꓥꓳ ꓟ ꓥ ꓠꓬꓲ ꓟ ꓥꓳ ꓟ ꓕꓲ ꓟ ꓮ ꓕꓽ ꓢꓲꓽ ꓫꓬ ꓟ ꓦ ꓟ ꓠꓲ ꓖꓶ ꓥꓳ ꓐꓯ ꓢꓲ ꓕꓳ ꓘꓹ ꓦ ꓟ ꓕꓱ ꓕꓲ ꓟ ꓖꓶ ꓕꓳ ꓦ ꓟ ꓐꓱ ꓫꓵ ꓬꓲꓼ ꓤ ꓠꓬꓲ ꓤ ꓐꓴ ꓦ ꓠꓬ ꓦ ꓕꓲ ꓔꓱꓹ ꓥꓳ ꓟꓽ ꓥ꓿ ꓳ ꓡꓱ ꓖꓶ ꓪꓴ-ꓢ ꓕꓳ ꓗꓪ ꓐꓯ ꓓꓴ ꓟ ꓔꓯ ꓛꓳ ꓠꓬꓲ ꓕꓽ ꓠꓲ ꓣꓳ ꓕꓱ ꓡꓱ ꓠꓬꓹ ꓓꓴ ꓟ ꓗꓷ ꓕ ꓟ ꓓ ꓕ ꓟ ꓓ ꓥꓳ꓿ ꓳ ꓡꓱ ꓖꓶ ꓮ ꓟꓶ ꓕꓲ ꓔꓱꓹ ꓐꓯ ꓐꓯ ꓠꓲ ꓟꓽ ꓦ ꓡꓱ ꓢꓴ ꓠꓬ ꓮ ꓡꓲ ꓟꓲ ꓟꓽ ꓘꓹ ꓚꓬꓲ ꓟꓽ ꓢꓷꓸ ꓟꓽ ꓙꓽ ꓜꓲꓼ ꓥ ꓟꓽ ꓠ ꓚꓰꓼ ꓐꓱ ꓫꓵꓽ ꓪꓽ ꓠꓬꓲ ꓐꓯ ꓠꓬ ꓥꓳ ꓡꓰ꓿ ꓳ ꓡꓱ ꓠꓬꓲ ꓓꓵꓽ ꓙꓽ ꓟꓶ ꓓꓴ ꓐꓯ ꓕꓽ ꓠꓲ ꓓꓵꓽ ꓙꓽ ꓟꓶ ꓟ ꓪꓴ-ꓢ ꓐꓯ ꓕꓽ ꓠꓲ ꓕꓱ ꓡꓱ ꓫꓵꓽ ꓣꓳ ꓐꓱ ꓶ ꓬꓰ ꓖꓶ ꓡ ꓢꓲ ꓠꓬꓲ ꓣꓳ ꓟꓲ ꓠꓯ ꓗꓪ ꓠꓬꓲ ꓡꓰ ꓦ ꓡꓱ ꓐꓳ ꓓꓴ ꓣꓳ ꓦꓬꓼ ꓠꓬꓲ ꓖꓴ ꓡꓰ ꓐꓯ ꓡꓰ ꓪꓴ-ꓢ ꓟꓽ ꓕꓯ ꓛꓲ ꓓꓴ ꓕꓲ ꓞꓲꓼ ꓔꓲ ꓑ ꓐꓱ ꓶ ꓡꓰ ꓙꓽ ꓫꓸ ꓟꓽ ꓛꓲ꓾ ꓮ ꓟꓶ ꓐꓱ ꓶ ꓡꓰ ꓙꓽ ꓫꓸ ꓟꓽ ꓛꓲ꓿ ꓪꓴꓸ ꓔ ꓘꓶꓸ ꓬꓰ ꓚꓱꓹ ꓫꓵꓽ ꓕꓲ ꓟ ꓙꓳˍ ꓢ꓿ ꓗꓳꓸ ꓬꓲ ꓓꓴ ꓟ ꓖꓶ ꓣꓳ ꓔꓯ ꓠꓲꓹ ꓟ ꓠꓻ ꓪ ꓫꓵꓽ ꓣꓳ ꓙꓬ ꓫꓸ ꓔꓳ ꓫꓵꓽ ꓣꓳ ꓙꓬ ꓖꓳ ꓓꓴ ꓟ ꓗꓳꓸ ꓬꓲ ꓓꓴ ꓟ ꓦ ꓙꓳ ꓖꓶ ꓬꓰ-ꓢꓴ ꓠꓲ ꓟꓯꓻ ꓙ ꓠꓲ ꓙꓳ꓿ ꓗꓳꓸ ꓬꓲ ꓓꓴ ꓟ ꓡꓰ ꓮ ꓟꓶ ꓟ ꓡꓰ ꓟꓲꓽ ꓕꓯ ꓢꓲ ꓐꓱ ꓶ ꓡꓰ ꓕꓱ ꓠꓬꓲ ꓗꓪ ꓛꓲ ꓪꓴ-ꓢ ꓠꓲ ꓙꓽ ꓖꓶ ꓦ ꓪꓴ ꓫꓵꓽ ꓕꓱ ꓟ ꓑꓶꓸ ꓓꓴ ꓝꓲ ꓓꓴ ꓒꓳ-ꓡꓳ ꓠꓲꓹ ꓐꓯ ꓓꓴ ꓟ ꓓꓵꓽ ꓙ ꓟꓶˍ ꓟ ꓬꓲ ꓓꓳꓽ ꓕꓲ ꓟ ꓠꓴ ꓪꓽ ꓔꓯ ꓐꓯ ꓟꓸ ꓖꓶˍ ꓥꓳ ꓐꓱ ꓫꓵꓽ ꓣꓳ ꓢꓷꓸ ꓔ ꓥꓳ꓿ ꓖꓳ ꓡꓯ ꓟꓲ ꓟꓽ ꓑ ꓙꓽ ꓠꓬꓲ ꓢꓴ ꓕꓲ ꓣꓳ ꓥ ꓚꓬ ꓐꓯ ꓕꓲ ꓟ ꓙꓵꓽ ꓠ ꓠꓹ ꓟ ꓔꓳ ꓫꓵꓽ ꓕꓲ ꓟ ꓗꓪ ꓡꓯ ꓟꓽ ꓙꓳ ꓠꓬꓲ ꓠꓴ ꓟꓽ ꓜꓳꓽ ꓕꓽ ꓠꓴ ꓝꓴꓲ ꓐꓶ ꓠꓽ ꓔ ꓥ꓿ ꓠꓴ ꓧꓶꓸ ꓕꓲ ꓬꓲ ꓛꓬ ꓕꓽ ꓬꓲ ꓛꓬ ꓬꓲ ꓒꓵꓽ ꓟ ꓠꓴ ꓟꓽ ꓡꓱꓸ ꓬꓲ ꓝꓲ ꓪꓴꓸ ꓡꓰ ꓐꓱ ꓫꓵꓽ꓿ ꓮ ꓕꓽ ꓪꓴ-ꓢ ꓠꓲ ꓐꓯ ꓠꓲ ꓥ ꓜꓽ ꓠꓴ ꓥ ꓜꓽ ꓥ ꓜꓽ ꓟꓶ ꓥ ꓕꓽ ꓠꓽ ꓠꓲ ꓪꓴꓸ ꓐꓯ ꓥ ꓠꓲ ꓕꓳ ꓘꓹ ꓬꓰ ꓓꓴ ꓥꓳ꓿ ꓪꓴꓸ ꓡꓰ ꓖꓶ ꓣꓳ ꓠꓲꓹ ꓟ ꓗꓪ ꓬꓲ ꓚꓰ ꓗꓪ ꓛꓳ ꓙꓵꓻ ꓠꓲꓹ ꓗꓪ ꓐꓰ ꓘꓳ ꓣꓴ ꓠꓽ ꓔ ꓬꓲ ꓤ ꓠꓬꓲ ꓤ ꓐꓴ꓿ ꓖꓳ ꓡꓱ ꓠꓬꓲ ꓣꓳ ꓮ ꓕꓯ ꓟꓲ ꓪꓽ ꓘꓴ ꓠꓽ ꓔ ꓟ ꓠꓽ ꓠꓲ ꓕꓱ ꓟ ꓔꓯ ꓣꓳ ꓟꓽ ꓟꓲ ꓡꓰ ꓠꓹ ꓟ ꓟꓳ ꓫꓸ ꓟꓳ ꓖꓶ ꓐꓯ ꓗꓴ ꓡꓯ꓿ ꓕꓲ ꓠꓬꓲ ꓡꓰ ꓕꓲ ꓠꓬꓲ ꓟꓶꓽ ꓘꓶꓽ ꓝꓲꓸ ꓑꓰ ꓡ ꓖꓶ ꓠꓲ ꓟꓳ ꓦꓯ ꓟꓶꓽ ꓘꓶꓽ ꓢꓲ ꓥ ꓪꓽ ꓘꓴ ꓔꓲ ꓑ ꓪꓽ ꓘꓴ ꓠꓬꓲ ꓟꓽ ꓟꓶ ꓥ ꓟꓳ ꓓꓴ ꓢ ꓫꓵꓸ ꓔ ꓠꓬ ꓢꓲ ꓕꓽ ꓟꓲ ꓟꓳ ꓓꓴ ꓢ ꓫꓵꓸ ꓔ ꓕꓽ ꓥ꓿ ꓪꓴꓸ ꓡꓰ ꓖꓶ ꓪꓴ-ꓢ ꓐꓯ ꓓꓴ ꓟ ꓠꓲ ꓠꓲ ꓠꓲꓹ ꓞ ꓕꓲ ꓘꓶꓽ ꓕꓱ ꓠꓽ ꓔ ꓕꓱ ꓩꓴ ꓙ ꓟꓶ ꓛꓲ ꓡ ꓕꓽ ꓪꓴꓸ ꓡꓰ ꓠꓬꓲ ꓪꓴ-ꓢ ꓔꓯ ꓡꓯꓼ ꓫꓵ ꓕꓱ ꓡꓰ ꓟꓳꓸ ꓔ ꓡꓯ꓿ ꓣꓳ ꓠꓬ ꓪꓴ-ꓢ ꓤ ꓠꓱ ꓥꓳ꓾ ꓣꓳ ꓮ ꓡꓲ ꓟ ꓥ꓿ ꓕꓲ ꓞꓲꓼ ꓕꓲ ꓑ ꓡꓯꓼ ꓪ ꓟꓶ ꓢꓴ ꓥꓳ꓿ ꓪꓴ-ꓢ ꓔꓯ ꓮꓽ ꓐꓽ ꓘꓴ ꓠꓹ ꓟ ꓐꓱ ꓙꓵꓽ ꓪ ꓟꓶ ꓢꓴ ꓥꓳ꓿ ꓥꓳ ꓡꓰ ꓪꓴꓸ ꓡꓰ ꓠꓬ ꓮꓸ ꓓꓲꓽ ꓒꓵꓽˍ ꓟ ꓙꓵꓽ ꓚꓱꓹ ꓕꓲ ꓟ ꓥꓳ ꓡꓳꓸ ꓓꓴ ꓕꓲ ꓟ ꓣꓳ ꓔꓯ ꓪꓴ-ꓢ ꓠꓲ ꓖꓶ ꓡ ꓪ꓿ ꓪꓴ-ꓢ ꓔꓯ ꓫꓸ ꓟꓳ꓾ ꓬꓰ-ꓢꓴ ꓔꓯ ꓫꓸ ꓟꓳ꓿ ꓟꓽ ꓞꓲ ꓣꓳ ꓠꓲꓹ ꓟꓲ ꓗꓪ ꓛꓲ ꓕꓱ ꓡꓰ ꓑ ꓙꓽ ꓟꓶ ꓠꓹ ꓟ ꓐꓱ ꓠꓽ ꓮ ꓠꓬꓲ ꓜꓶꓻ ꓗꓪ ꓢꓲꓽ ꓫꓬ ꓕꓳ ꓕꓲ ꓜꓶꓻ ꓐꓰ ꓕꓲ ꓜꓶꓻ ꓐꓳ ꓚꓲꓸ ꓢꓲ ꓠꓲ ꓣꓳ ꓠꓲꓹ ꓟꓲ ꓗꓪ ꓛꓲ ꓕꓱ ꓡꓰ ꓜꓲꓽ ꓪ ꓠꓬꓲ ꓪꓴ-ꓢ ꓔꓯ ꓮꓽ ꓘꓶꓸ ꓫꓸ ꓟꓳ ꓥ꓿ ꓕꓱ ꓕꓲ ꓑ ꓪꓽ ꓕꓲ ꓟ ꓤ ꓘꓳ ꓥꓳ ꓥ꓿ ꓥꓳ ꓡꓳ ꓬꓲ ꓟ ꓪꓴ-ꓢ ꓮꓽ ꓘꓶꓸ ꓫꓸ ꓟꓳ꓿ ꓮ ꓕꓯ ꓟꓲ ꓥꓪ ꓠꓴꓽ ꓠꓽ ꓠꓲ ꓟꓲ ꓠꓯ ꓗꓪ ꓐꓳ ꓡꓳꓸ ꓤ ꓚ ꓠꓬꓹ ꓪ ꓡꓰ ꓪꓴꓸ ꓔꓴ ꓖꓴ ꓟꓽ ꓢꓷꓸ꓾ ꓖꓴ ꓡꓰ ꓖꓴ ꓟꓽ ꓢꓷꓸ꓾ ꓡꓯꓼ ꓕꓱ ꓐꓯ ꓡꓯꓼ ꓟꓽ ꓕꓱ꓿ ꓮ ꓕꓯ ꓟꓲ ꓕꓱ ꓡꓰ ꓚꓲ ꓛꓬ ꓐꓱ ꓶ ꓓꓰ ꓢꓯꓼ ꓕꓵꓼ ꓠꓬꓲ ꓟ ꓡꓰ ꓐꓰ ꓗꓹ ꓡꓳ꓿ ꓖꓳ ꓡꓱ ꓥ ꓟꓲ ꓕꓱ ꓟ ꓠꓯꓸꓼ ꓗꓪ ꓐꓹ ꓐ ꓪꓴ-ꓢ ꓠꓴ ꓡꓳꓸ ꓠꓬꓲ ꓢꓲ ꓠꓲ ꓥꓪ ꓠꓴꓽ ꓔꓯ ꓠꓬ ꓠꓴ ꓚꓲ ꓛꓬ ꓡꓰ ꓚꓰꓼ ꓔ ꓟ꓾ ꓠꓴ ꓒꓬꓱꓽ ꓔꓯ ꓛꓳ ꓢꓲ ꓚꓰꓼ ꓔ ꓟ꓾ ꓠꓴ ꓚꓰꓼ ꓫꓵꓽ ꓕꓲ ꓟ ꓥ ꓢꓲ ꓠꓬꓲ꓾ ꓠꓴ ꓥ ꓟꓲ ꓢꓲꓼ ꓙꓬ ꓢꓲ ꓠꓬꓲ ꓙꓽ ꓖꓳ ꓢꓲ ꓠꓬꓲ ꓥꓪ ꓠꓴꓽ ꓔꓯ ꓬꓲꓼ ꓡ ꓠꓹ ꓟ ꓐꓱ ꓬꓲ ꓚꓱ ꓕꓱ ꓡꓱ ꓝꓲꓸ ꓖꓶ ꓡ ꓠꓬꓲ ꓮꓽ ꓘꓶꓸ ꓫꓸ ꓟꓳ꓿ ꓠꓲꓹ ꓟꓲ ꓖ-ꓡ-ꓕꓲ-ꓬ ꓕꓳ ꓶ ꓗꓪ꓾ ꓬꓲ-ꓩꓴ-ꓢꓴ ꓕꓳ ꓶ ꓗꓪ ꓥꓪ ꓠꓴꓽ ꓠꓴ ꓐꓯ ꓘꓶ ꓕꓱ ꓡꓱ ꓵ ꓟꓶˍ ꓠꓬꓲ ꓮꓽ ꓘꓶꓸ ꓫꓸ ꓟꓳ꓿ ꓬꓲ ꓟꓸ ꓟꓲ ꓕꓱ ꓟ ꓠꓬ ꓕꓲ ꓔꓱꓹ ꓐꓯ ꓠꓬ ꓮꓽ ꓔꓲꓸ ꓤ ꓙꓽ ꓜꓲꓼ ꓦꓬꓼ ꓥꓪ ꓠꓴꓽ ꓟꓲ ꓠꓯ ꓞꓳ ꓤ ꓬꓲ ꓫꓱꓹ ꓐꓯ ꓕꓯ ꓠꓬ ꓕꓱ ꓟ ꓠꓬ ꓥ ꓟꓽ ꓠ꓾ ꓕꓱ ꓡꓱ ꓫꓵꓽ ꓠꓬ ꓙꓳ ꓟꓽ ꓠ꓾ ꓕꓱ ꓡꓱ ꓫꓵꓽ ꓠꓬ ꓮꓽ ꓘꓶꓸ ꓙꓵꓻ ꓠꓬꓽ ꓜꓲ ꓢꓲ ꓥ ꓠꓴꓽ ꓠꓽ ꓡꓰˍ ꓟꓲ ꓟꓶ ꓟꓽ ꓓꓻꓳ ꓐꓯ ꓠꓲ ꓙꓽ ꓟꓶ ꓢꓴ ꓡꓰ ꓙꓳ꓿ ꓖꓳ ꓡꓱ ꓥ ꓟꓲ ꓐꓹ ꓐꓽꓳ꓾ ꓠꓴ ꓠꓴ ꓠꓲꓹ ꓗꓪ ꓐꓰ ꓥꓪ ꓠꓴꓽ ꓔꓯ ꓕꓲ ꓕꓪ ꓘꓳ ꓣꓴ ꓖꓶ ꓡ ꓢꓲ ꓠꓬꓲ ꓥꓪ ꓠꓴꓽ ꓟꓽ ꓢꓷꓸ ꓕꓯ ꓡꓰ ꓠꓴ ꓠꓲꓹ ꓬꓲ ꓚꓱꓹ ꓕꓱ ꓡꓱ ꓙꓽ ꓖꓶ ꓡ ꓢꓲ ꓠꓬꓲ ꓠꓲꓹ ꓟꓲ ꓗꓪ ꓛꓲ ꓥꓪ ꓠꓴꓽ ꓕꓱ ꓡꓱ ꓘꓳ ꓣꓴ ꓟꓶˍ ꓠꓬꓲ ꓠꓴ ꓔꓯ ꓮꓽ ꓘꓶꓸ ꓫꓸ ꓟꓳ꓿ ꓠꓲꓹ ꓟꓲ ꓔꓴ ꓗꓪ ꓕꓲ ꓣꓳ ꓡꓰ ꓕꓲ ꓣꓳ ꓔꓯ ꓐꓹ ꓐ ꓪꓴ-ꓢ ꓠꓴ ꓪꓽ ꓠꓬꓲˍ ꓟ ꓢꓯꓼ ꓗꓪ ꓐꓰ ꓠꓲꓹ ꓟ ꓗꓪ ꓕꓸ ꓖꓶ ꓙ꓾ ꓠꓲꓹ ꓟ ꓔꓯ ꓫꓱꓹ ꓖꓶ ꓙ꓿ ꓗꓳꓸ ꓬꓰ ꓟ ꓔꓯ ꓐꓹ ꓐ ꓪꓴ-ꓢ ꓠꓴ ꓡꓰ ꓣꓴ ꓦ ꓖꓶ ꓙ ꓢꓲ ꓠꓬꓲ ꓠꓲꓹ ꓟ ꓫꓸ ꓓꓴ ꓙꓽ ꓖꓳ ꓓꓴ ꓮꓽ ꓙꓵ ꓔꓯ ꓥ ꓟꓲ ꓠꓴ ꓓꓻ ꓡꓰ ꓝꓲ꓿ ꓝꓮꓲ ꓟꓽ ꓙꓲ ꓟꓽ ꓜꓳꓽ ꓟ ꓠꓴ ꓠꓲꓹ ꓟꓽ ꓒꓴˍ ꓟ ꓮꓽ ꓙꓵ ꓔꓯ ꓥ ꓟꓲ ꓠꓴ ꓫꓬꓹ ꓔꓱꓹ ꓖꓶ ꓢꓲ ꓠꓬꓲ ꓒꓵꓽˍ ꓟ ꓬꓰ-ꓢꓴ ꓢꓲꓽ ꓗꓪ ꓐꓰ ꓥꓪ ꓠꓴꓽ ꓔꓯ ꓞꓲꓽ ꓖꓶ ꓡꓯ ꓐꓹ ꓐꓽꓳ꓿ ꓠꓲꓹ ꓟ ꓚꓰꓺ ꓗꓪ ꓠꓽ ꓐꓹ ꓐ ꓠꓴ ꓠꓲꓹ ꓒꓴˍ ꓟ ꓔꓯ ꓥꓪ ꓠꓴꓽ ꓬꓰ ꓠꓲꓹ ꓫꓵˍ ꓡꓳ꓾ ꓥꓪ ꓠꓴꓽ ꓛꓳ ꓠꓲꓹ ꓫꓵˍ ꓡꓳ꓾ ꓥꓪ ꓠꓴꓽ ꓘꓳ ꓣꓴ ꓠꓲꓹ ꓫꓵˍ ꓡꓳ꓿ ꓖꓳ ꓡꓱˍ ꓟꓲ ꓧꓪꓽ ꓗꓳ ꓓꓵꓽ ꓕꓲ ꓒꓳꓹ ꓗꓪ ꓠꓬ ꓠꓲꓹ ꓫꓵˍ ꓟ ꓔꓯ ꓖꓼ ꓟꓶ ꓟꓽ ꓓ ꓟ ꓟꓲ ꓙꓳˍ ꓡꓳ꓿ ꓖꓳ ꓡꓱ ꓠꓬꓲ ꓕꓱ ꓟ ꓥ ꓟꓲ ꓠꓴ ꓔꓯ ꓡꓯꓼ ꓙꓱ ꓢꓲ ꓕꓲ ꓣꓳ ꓡꓰ ꓕꓲ ꓣꓳ ꓐꓱ ꓶ ꓐꓹ ꓐ ꓪꓴ-ꓢ ꓠꓴ ꓢꓯꓼ ꓪꓽ ꓧꓳꓽ ꓖꓶ ꓙ꓾ ꓦ ꓢꓯꓼ ꓧꓳꓽ ꓖꓶ ꓙ꓾ ꓧꓪꓽ ꓗꓳ ꓓꓵꓽ ꓕꓲ ꓒꓳꓹ ꓗꓪ ꓥ ꓟꓲ ꓢꓯꓼ ꓧꓳꓽ ꓖꓶ ꓙ꓿ ꓝꓮꓲ ꓚꓳ ꓡꓳ ꓡꓳ ꓟ ꓕꓲ ꓦꓲ ꓢꓴ ꓐꓰ ꓘꓴ ꓜꓲ ꓞꓳ ꓚꓳ ꓡꓳ ꓗꓪ ꓥ ꓟꓲ ꓢꓯꓼ ꓘꓳ ꓣꓴ ꓟꓶˍ ꓟ ꓒꓬꓱꓼ ꓡ ꓝꓲ꓿ ꓕꓲ ꓣꓳ ꓛꓳꓽ ꓕꓲ ꓣꓳ ꓢꓯꓼ ꓪꓽ ꓖꓶ ꓡꓯꓽ ꓘꓳ ꓗꓴꓸ ꓝꓲ ꓡꓯ ꓐꓹ ꓐꓳ꓿ ꓖꓳ ꓢꓲ ꓮ ꓕꓯˍ ꓟꓲ ꓠꓴ ꓡꓰ ꓥꓪ ꓠꓴꓽ ꓔꓯ ꓕꓲ ꓘꓶꓸ ꓓꓵꓽ ꓙꓽ ꓟꓶˍ ꓟ ꓡꓯꓼ ꓫꓴ ꓖꓶ ꓡ꓾ ꓓꓵꓽ ꓙꓽ ꓟꓶ ꓓꓴ ꓡꓯꓼ ꓫꓴ ꓖꓶ ꓡ ꓠꓬꓲ ꓮ ꓕꓯˍ ꓟꓲ ꓫꓸ ꓟꓳ ꓐꓯˍ ꓟ ꓠꓬ ꓠꓲꓹ ꓟ ꓘꓴꓽ ꓗꓪ ꓙꓳ ꓝꓲ꓿ ꓥꓪ ꓠꓴꓽ ꓠꓲꓹ ꓟ ꓣꓳˍ ꓟ ꓮꓽ ꓙꓵ ꓔꓯ ꓠꓴ ꓣꓴ ꓦ ꓖꓶ ꓙ꓿ ꓖꓳ ꓡꓱ ꓢꓲ ꓢꓲ ꓒꓽ ꓠꓯꓸꓼ ꓗꓪ ꓥꓪ ꓠꓴꓽ ꓠꓲꓹ ꓪꓴꓽ ꓪꓴꓽ ꓡꓰ ꓮꓽ ꓐꓽꓳ ꓐꓯ ꓐ ꓡ ꓢꓴ ꓥꓳ ꓡꓯ꓿ ꓕꓲ ꓞꓲꓼ ꓕꓲ ꓑ ꓟ ꓡꓯꓼ ꓪ ꓟꓶ ꓢꓴ ꓥꓳ ꓡꓯ꓿ ꓖꓳ ꓡꓱ ꓠꓬꓲ ꓕꓱ ꓟ ꓔꓯ ꓥꓪ ꓠꓴꓽ ꓥ ꓟꓲ ꓡꓯꓼ ꓪ ꓕꓱ ꓟ ꓔꓯ ꓣꓴ ꓗꓴꓸ ꓠꓹ ꓟ ꓐꓱ ꓶ꓾ ꓘꓳ ꓣꓴ ꓗꓴꓸ ꓠꓹ ꓟ ꓐꓱ ꓶ꓾ ꓮꓸ ꓫꓵ ꓗꓽ ꓔ ꓓꓴ ꓙꓳˍ ꓖꓶ ꓐꓹ ꓐ ꓪꓴ-ꓢ ꓠꓴ ꓬꓰ ꓙ ꓢꓲ ꓠꓬꓲ ꓦ ꓠꓯꓸꓼ ꓗꓪ ꓕꓲ ꓠꓬꓲ ꓐꓱ ꓕꓲ ꓠꓬꓲ ꓥꓪ ꓠꓴꓽ ꓔꓯ ꓡꓯꓼ ꓫꓵ ꓪꓴꓽ ꓓꓰ ꓡꓰ ꓝꓲ ꓡꓯ꓿ ꓐꓹ ꓐꓳ ꓠꓴ ꓐꓯ ꓘꓶ ꓕꓱ ꓟ ꓠꓬ ꓥꓪ ꓠꓴꓽ ꓦ ꓐꓱ ꓶ ꓙꓲ ꓖꓴ ꓙꓳ ꓝꓲ ꓐꓰ ꓕꓱ ꓟꓬ ꓫꓵ ꓓꓰ ꓬꓰ-ꓢꓴ ꓟꓲ ꓗꓪ ꓐꓰ ꓓꓰꓽ ꓥꓳ꓿ ꓕꓱ ꓡꓱ ꓒꓬꓱꓼ ꓡ ꓝꓲ꓿ ꓮ ꓟꓯꓸ꓿